ꓕꓱ ꓕꓲ ꓙꓵꓹ ꓗꓪ ꓐꓰ ꓣꓳ ꓪꓴ-ꓢ ꓐꓯ ꓘꓶ ꓠ ꓠꓹ ꓠꓽ ꓟ ꓬꓲ ꓙꓲ ꓥꓳ ꓥ꓿ ꓣꓳ ꓔꓯ ꓪꓴ-ꓢ ꓐꓯ ꓘꓶ ꓗꓪ ꓐꓰ ꓢꓯꓼ ꓖꓶ ꓪ ꓖꓶ ꓬꓲ ꓠꓬꓲꓸ ꓖꓶ ꓢꓴ ꓠꓽ ꓠꓲ ꓣꓳ ꓠꓲꓹ ꓠꓴ ꓟ ꓟꓸ ꓒ ꓘꓴ ꓜꓲ ꓞꓳ ꓟꓸ ꓒ ꓒꓲ-ꓡꓲ-ꓟꓷ ꓗꓪ ꓐꓰ ꓥꓳ ꓥ꓿ ꓟꓸ ꓒ ꓔꓯ ꓗꓹ ꓛꓲ ꓛꓲ ꓘꓳ ꓣꓴ ꓥꓳ ꓡꓯ ꓗꓪ ꓕꓲ ꓕꓶꓸ ꓓꓶꓽ ꓢꓲ ꓘꓳ ꓣꓴ ꓡꓯ꓿ ꓮꓽ ꓙꓵ ꓢꓴ ꓧꓪ ꓧꓪ꓾ ꓪꓴ-ꓢ ꓬꓲ-ꓢꓷ-ꓡꓰ ꓟ ꓠꓴ ꓪꓽ ꓙꓵ ꓢꓴ ꓕꓯꓽ ꓢꓲ ꓗꓪ ꓬꓯꓼ ꓡ ꓝꓲ꓿ ꓠꓬꓲ ꓟꓲ ꓟꓳꓼ ꓡꓳ ꓙꓵꓹ ꓕꓱ ꓟ ꓗꓪ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓠꓬ ꓫꓸ ꓟꓴ ꓑꓯꓽ ꓠꓬ ꓬꓲꓻ ꓙꓲꓽ ꓙꓳˍ ꓡꓳ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ꓿ ꓫꓸ ꓟꓴ ꓑꓮꓲ ꓮꓸ ꓫꓵ ꓪꓴꓸ ꓠꓬꓲ ꓬꓲꓻ ꓙꓲꓽ ꓙꓳˍ ꓥ꓿ ꓫꓸ ꓟꓴ ꓑꓮꓲ ꓠꓽ ꓟꓽ ꓬꓰ ꓟꓽ ꓓꓻ ꓫꓵꓽ ꓔꓲꓸ ꓥ ꓐꓷ ꓐꓯˍ ꓟ ꓟꓸ ꓟꓲ ꓗꓪ ꓐꓰ ꓟꓸ ꓟꓲ ꓪꓴꓸ ꓓꓵ ꓗꓪ ꓗꓷ ꓔ ꓢꓲ ꓠꓲ ꓙꓻ ꓡꓯꓽ ꓘꓳ ꓙꓰˍ ꓓꓴ ꓟ ꓥ ꓪ꓿ ꓮ ꓡꓲꓳ ꓐꓯ ꓠꓬ 2 ꓘꓳ ꓡꓱ ꓕꓴ ꓕꓳ ꓶ 9 ꓕꓱ 15 ꓝꓲꓹ ꓗꓪ ꓡꓳꓸ ꓠꓬꓹ ꓕꓯ ꓪꓴ-ꓢ ꓡꓯꓼ ꓫꓴ ꓐꓯ ꓖꓴ ꓟꓽ ꓓ ꓟ ꓑꓶꓸ ꓓꓴ ꓬꓲ ꓔꓯ ꓫꓸ ꓟꓴ ꓐꓰ ꓐꓳ ꓔ ꓡꓳ꓿ ꓟꓴꓽ ꓖꓪ ꓕꓳ ꓶ 100 ꓕꓱ 4 ꓝꓲꓸ ꓠꓯꓸꓼ ꓗꓪ ꓡꓳꓸ ꓠꓬꓹ ꓕꓯ ꓫꓸ ꓟꓴ ꓘꓶꓽ ꓣꓱꓽ ꓢꓲ ꓬꓲ ꓗ ꓘꓶꓽ ꓗꓪ ꓓꓵꓽ ꓡꓯ꓾ ꓫꓱꓸ ꓖꓶ ꓘꓶꓽ ꓣꓱꓽ ꓢꓲ ꓬꓲ ꓡꓽ ꓙꓳ ꓔꓲ ꓗꓪ ꓡꓯ ꓐꓰ ꓣꓳ ꓔꓯ ꓕꓱ ꓡꓱ ꓐꓯ ꓔ ꓡꓳ꓿ ꓙꓵꓽ ꓗ ꓐꓯ ꓟꓸ 16 ꓕꓱ 16 ꓝꓲꓸ 17 ꓝꓲꓸ ꓗꓪ ꓡꓳꓸ ꓠꓬꓹ ꓕꓯ ꓠꓴ ꓪꓽ ꓗꓪ ꓟ ꓞꓳ ꓑ ꓤ ꓮ ꓡꓲ ꓕꓲ ꓣꓳ ꓥ ꓟꓲ ꓦꓲ ꓘꓳ ꓑꓯꓼ ꓗꓪ ꓕꓲ ꓧꓪꓹ꓾ ꓫꓵꓽ ꓠꓽ ꓑꓮꓲ ꓗꓪ ꓕꓲ ꓧꓪꓹ꓾ ꓦꓲ ꓐꓱ ꓑꓯꓼ ꓗꓪ ꓕꓲ ꓧꓪꓹ꓾ ꓪꓴ-ꓢ ꓡꓰ ꓢꓲ ꓚꓰꓸ ꓔ ꓟ ꓑꓮꓲ ꓬꓲ ꓔꓶꓸ ꓗꓪ ꓙꓱ-ꓣꓴ-ꓢ-ꓡꓱ ꓗꓪ ꓟꓽ ꓜꓲꓼ ꓡ ꓟꓽ ꓓ ꓐꓰ ꓬꓲ ꓖꓳ ꓡꓱ ꓙꓵꓽ ꓗ ꓦꓬꓼ ꓠꓬꓲ ꓗꓪ ꓕꓱ ꓡꓱ ꓐꓳ ꓔ ꓡꓳ꓿ ꓖꓳ ꓠꓬꓲ ꓬꓲ ꓧꓪ ꓧꓪ ꓟꓲ ꓙꓬ ꓗꓪ ꓡ ꓕꓯ ꓠꓬ ꓬꓲ ꓖꓳꓽ ꓬꓲ ꓡꓱꓽ ꓡ ꓟꓽ ꓓ꓿ ꓠꓴ ꓪꓽ ꓔꓯ ꓶꓼ ꓛꓳ ꓡ ꓝꓲˍ ꓟ ꓔꓯ ꓚꓬꓹ ꓠꓬꓲ ꓢꓲ ꓠꓬꓲ ꓡꓯꓼ ꓫꓴ ꓔꓯꓹ ꓖꓶ ꓙꓰ ꓠ ꓗꓹ ꓡꓳ ꓐꓰˍ ꓟꓲ ꓐꓳ ꓔ ꓢꓰꓽ ꓡꓳ꓿ ꓮꓽ ꓠꓱ ꓗꓪ ꓗꓳꓸ ꓗꓷˍ ꓟ ꓪꓴ-ꓢ ꓤ ꓠꓱ ꓐꓴ ꓠꓬ ꓬꓲ ꓖꓳ ꓡꓱ ꓪꓴ-ꓢ ꓔꓯ ꓙꓳ ꓒꓵꓽ ꓢꓲ ꓬꓲ ꓔꓯ ꓫꓸ ꓟꓴˍ ꓟ ꓑꓮꓲ ꓬꓰ ꓠꓬꓲ ꓬꓲ ꓔꓯ ꓟꓬꓱ ꓓꓳꓽ ꓖꓶ ꓠꓬꓲ ꓫꓱꓹ ꓖꓶ ꓠꓬꓲ ꓮꓽ ꓢꓳ ꓣꓳ ꓡꓶꓸ ꓑ ꓵ ꓖꓴ ꓗꓪˍ ꓟꓲ ꓮꓽ ꓟꓬꓹ ꓵ ꓟꓶ ꓡꓰ ꓪ꓿ ꓖꓳ ꓡꓱ ꓠꓬꓲ ꓫꓸ ꓟꓴ ꓘꓶꓽ ꓣꓱꓽ ꓢꓲ ꓬꓲ ꓗ ꓘꓶꓽ ꓗꓪ ꓓꓵꓽ ꓡꓯ ꓐꓯˍ ꓟ ꓡꓰ ꓐꓰ ꓠꓬꓲꓸ ꓟꓲ ꓣꓳ ꓫꓸ ꓟꓴ ꓙꓲꓽ ꓙꓳˍ ꓟ ꓔꓯ ꓟꓳꓸ ꓕꓱ ꓡꓱ ꓐꓰ ꓙꓻ ꓡꓯꓽ ꓘꓳ ꓙꓰˍ ꓕꓯ ꓬꓲ ꓪꓴꓸ ꓕꓲ ꓘꓶꓽ ꓬꓲ ꓚꓰꓹ ꓪꓴꓸ ꓕꓳ ꓶ 2 ꓕꓱ 7 ꓝꓲꓸ ꓗꓪ ꓐꓰ ꓥ ꓪ꓿ ꓬꓲ ꓚꓰꓹ ꓪꓴꓸ 2 ꓕꓱ 7 ꓝꓲꓸ ꓥ ꓠꓲ ꓵˍ ꓥꓳ꓿ ꓬꓰ-ꓧꓳ-ꓧꓪ ꓪꓴ-ꓢ ꓠꓬ ꓠꓱꓹ ꓦꓱꓽ ꓡꓰ ꓞꓳ ꓤ ꓑꓵꓹ ꓢꓲ ꓬꓲ ꓠ ꓘꓴ ꓗꓪ ꓬꓲ ꓢꓯꓼ ꓦ ꓖꓴꓽ ꓗꓷˍ ꓠꓬꓲ ꓞꓳ ꓢꓯꓸ ꓒꓬꓱꓼ ꓡꓳ꓿ ꓬꓲ ꓪꓴꓸ ꓕꓲ ꓘꓶꓽ ꓫꓸ ꓟꓴ ꓠ ꓔ ꓟ ꓠꓬ ꓟꓲꓽ ꓦꓲ꓿ ꓠꓻ ꓘꓶꓻ ꓗꓪ ꓦ ꓠꓸ ꓟ ꓟꓲꓽ ꓦꓲ ꓪꓴ-ꓢ ꓡꓰ ꓣꓳ ꓔꓯ ꓠꓻ ꓘꓶꓻ ꓗꓪ ꓢꓯꓼ ꓦ ꓧꓳꓽ ꓗꓷ ꓢꓲ ꓢꓯꓼ ꓦ ꓔꓬ ꓝꓲˍ ꓠꓬꓲ ꓪꓴ-ꓢ ꓔꓯ ꓫꓸ ꓟꓳ ꓐꓯˍ ꓟ ꓟꓲꓽ ꓦꓲ ꓖꓶ ꓡ ꓠꓬꓲ ꓪꓴ-ꓢ ꓔꓯ ꓫꓸ ꓟꓳ ꓐꓯ ꓓꓴ ꓟ ꓔꓯ ꓢꓲ ꓕꓱ ꓡꓱ ꓐꓯ ꓠꓲꓹ ꓫꓵˍ ꓥ꓿ ꓮꓸ ꓫꓵ ꓪꓴꓸ ꓠꓬꓲ ꓕꓱ ꓡꓱ ꓥ ꓐꓯ ꓕꓯ ꓗꓳꓸ ꓡ ꓟ ꓗꓪ ꓥꓪ ꓠꓴꓽ ꓮꓸ ꓐꓽ ꓘꓶꓸ ꓠ ꓡ ꓕꓯ ꓢꓯꓼ ꓦ ꓕꓴꓽ ꓟ ꓬꓲ ꓪꓽ ꓠꓲ ꓮꓳ-ꓢꓲ-ꓙꓲ ꓐꓯˍ ꓟ ꓕꓱ ꓟ ꓗꓶ ꓔ ꓐꓴ ꓢꓲ ꓠꓲ ꓙꓳ ꓕꓲ ꓟ ꓥꓪꓸ ꓬꓲ ꓕꓽ ꓡꓲ ꓔꓴ ꓖꓶ ꓢꓲ ꓥꓪ ꓛꓲ ꓥ꓿ ꓮ ꓕꓯ ꓡꓲ ꓔꓴ ꓖꓶ ꓮ ꓕꓯ ꓠꓽ ꓠꓲ ꓕꓲ ꓕꓴꓽ ꓟ ꓠꓽ ꓠꓲ ꓥꓪꓽ ꓦ ꓒꓯꓼ ꓬꓲ ꓖꓳ ꓡꓱ ꓐꓯ꓿ ꓮ ꓕꓯ ꓠꓬ ꓠꓴ ꓔꓯ ꓡꓲ ꓪꓴꓽ ꓡ ꓕꓽ ꓢꓲ ꓒꓴ ꓟ ꓖꓶ ꓪꓴꓸ ꓗꓪ ꓢꓪꓸ ꓕꓽ ꓢꓲ ꓡꓲ ꓤ ꓐꓱ ꓬꓲ꓿ ꓮ ꓕꓯ ꓕꓲ ꓕꓴꓽ ꓟ ꓠꓬ ꓕꓲ ꓦꓬꓼ ꓟꓶꓽ ꓕꓲ ꓬꓯꓼ ꓡ ꓟꓽ ꓡꓯꓼ ꓡ ꓘꓴ꓿ ꓮꓸ ꓫꓵ ꓪꓴꓸ ꓠꓬꓲ ꓥ ꓡ ꓕꓱ ꓡꓱ ꓒꓴ ꓦ ꓕꓽ ꓮꓽ ꓘꓶꓹ ꓒꓴ ꓠꓬ ꓮꓽ ꓘꓶꓹ ꓖꓴ ꓡꓰ꓿ ꓮ ꓕꓯ ꓕꓲ ꓦꓬꓼ ꓟ ꓡꓰ ꓠꓲ ꓥꓪꓽ ꓦ ꓛꓲ ꓖꓴ ꓠ ꓔ꓿ ꓖꓳ ꓕꓯ ꓠꓬ ꓥꓪꓸ ꓒꓵꓽ ꓟ ꓡꓰ ꓡꓲ ꓔꓴ ꓛꓲ ꓖꓪ ꓟꓽ ꓒꓳꓹ ꓒꓵꓽ ꓟ ꓐꓶꓻ ꓦ ꓠ ꓔ ꓪꓳ ꓤ ꓐꓷ꓿ ꓕꓱ ꓟ ꓟꓲꓽ ꓦꓲ ꓢꓯꓼ ꓦ ꓤ ꓓꓴ ꓕꓱ ꓟ ꓖꓶ ꓠꓲ ꓢꓪꓸ ꓠꓬꓲ ꓥꓳ ꓐꓯ ꓠꓬ ꓣꓳ ꓠꓽ ꓩꓴꓽ ꓩꓴ ꓦ ꓔꓬ ꓟ ꓡꓰ ꓚꓬꓹ ꓟꓽ ꓟꓶ ꓕꓱ ꓡꓱ ꓔꓶꓽ ꓚꓳ ꓠꓬꓹ ꓖ ꓢꓪꓸ ꓦ ꓥꓳ꓿ ꓖꓳ ꓡꓱ ꓥ ꓟꓲ ꓞꓳ ꓠꓻ ꓕꓲ ꓟ ꓔꓯ ꓗꓶꓸ ꓠ ꓗꓷ ꓡꓰ ꓕꓯ ꓮꓸ ꓓꓲ ꓒꓴ ꓟ ꓠꓽ ꓠꓲ ꓟꓶꓽ ꓓꓴ ꓔꓲ ꓥ ꓐꓷ ꓥ ꓐꓯ ꓓꓴ ꓟ ꓥꓪ ꓠꓴꓽ ꓕꓱ ꓡꓱ ꓚꓬꓹ ꓟꓶ ꓡꓰ ꓪ꓿ ꓪꓴ-ꓢ ꓠꓲ ꓠꓴ ꓔꓯ ꓕꓲ ꓦꓬꓼ ꓟ ꓗꓪ ꓠꓴ ꓔꓯ ꓮ ꓠꓬꓲ ꓦ ꓛꓲ ꓖꓳ ꓡ ꓕꓽ ꓮ ꓡꓲ ꓒꓬꓱꓼ ꓡ ꓠ ꓔ ꓠꓴ ꓓꓵꓽ ꓙ ꓠꓬꓲ ꓠꓴ ꓬꓲ ꓒꓵꓽ ꓟꓽ ꓐꓷ ꓐꓯ ꓠꓴ ꓔꓯ ꓟꓽ ꓦ ꓝꓲ ꓐꓯ ꓡ ꓕꓽ ꓣꓳ ꓮ ꓗꓪ ꓚꓳ ꓦ ꓤ꓿ ꓖꓳ ꓠꓬꓲ ꓪꓴ-ꓢ ꓠꓽ ꓣꓱꓽ ꓛꓰ ꓗꓪ ꓐꓰ ꓠꓵꓻ ꓠꓲꓹ ꓑꓶꓸ ꓓꓴ ꓫꓱꓸ ꓤ ꓠꓲꓹ ꓑꓶꓸ ꓓꓴ ꓬꓲ ꓡꓰ ꓚꓰꓼ ꓔ ꓬꓲ ꓡꓰ ꓒꓵꓽ ꓔ ꓢꓲ ꓠꓻ ꓘꓴ ꓗꓪ ꓦ ꓗꓴˍ ꓟ ꓢꓯꓼ ꓟꓲꓽ ꓦꓲ ꓢꓯꓼ ꓕꓱ ꓡꓱ ꓦ ꓤ ꓢꓲ ꓟ ꓑꓶꓸ ꓓꓴ ꓪꓴ-ꓢ ꓔꓯ ꓫꓸ ꓟꓴ꓿ ꓦ ꓔꓬ ꓐ ꓡ ꓟ ꓑꓶꓸ ꓓꓴ ꓣꓳ ꓢꓯꓸ ꓔꓬ ꓐ ꓡ ꓡꓵꓺ ꓔꓬ ꓐ ꓡ ꓟ ꓟꓲꓽ ꓦꓲ ꓑꓶꓸ ꓓꓴ ꓥ ꓪ꓿ ꓖꓳ ꓡꓱ ꓥ ꓟ ꓑꓶꓸ ꓓꓴ ꓪꓴ-ꓢꓺꓳ ꓥꓪ ꓠꓴꓽ ꓤꓶꓻ ꓦꓬꓼ ꓠꓬꓲ ꓗꓪ ꓕꓱ ꓡꓱ ꓢꓯꓸ ꓔꓬ ꓪ ꓠꓬꓲ ꓮꓽ ꓘꓶꓸ ꓫꓸ ꓟꓳ ꓐꓰ ꓣꓳ ꓠꓬ ꓮ ꓕꓯꓽ ꓟꓲ ꓠꓲꓹ ꓟ ꓠꓯꓸꓼ ꓗꓪ ꓬꓲ ꓖꓳ ꓡꓱ ꓓꓵꓽ ꓙꓽ ꓢꓲ ꓠꓲ ꓪꓴ-ꓢ ꓔꓯ ꓫꓸ ꓟꓳˍ ꓟ ꓠꓲꓹ ꓟ ꓪ ꓜꓲ ꓪꓴꓽ ꓡ ꓟꓴ ꓡ ꓝꓲ ꓡꓯ꓿ ꓬꓳ-ꓐꓲ ꓕꓳ ꓶ 14 ꓕꓱ 5 ꓝꓲꓸ ꓗꓪ ꓕꓱ ꓡꓱ ꓐꓳ ꓔ ꓥ꓿ ꓡ ꓞꓳ ꓬꓲ ꓜꓶꓻ ꓔꓯ ꓠꓬ ꓠꓴ ꓡꓰ ꓐꓯ ꓞꓷꓹ ꓔ ꓡꓳ꓿ ꓠꓴ ꓠꓲ ꓧꓶꓽ ꓔ ꓟ ꓬꓲ ꓚꓱꓹ ꓗꓪ ꓮꓽ ꓟˍ ꓟꓲ ꓘꓳ ꓙꓰ ꓟꓽ ꓐ ꓡ꓿ ꓢꓯꓸ ꓔꓬ ꓟ ꓜꓶꓻ ꓮꓽ ꓙꓵ ꓡꓱꓸꓼ ꓔꓯ ꓠꓬ ꓡ ꓞꓳ ꓕꓲ ꓣꓳ ꓟꓹ ꓟ ꓗꓳ ꓓꓱꓽ ꓗꓪ ꓒꓬꓱꓼ ꓡ ꓗꓷ ꓗꓸ ꓠꓯꓸ ꓡꓱꓼ ꓜꓴˍ ꓡꓱꓼ ꓗꓪ ꓛꓲ ꓞꓳ ꓟꓳꓼ 78 ꓘꓳꓼ ꓡꓱꓼ ꓬꓰ ꓕꓲ ꓠꓬꓲ ꓗꓪ ꓛꓲ ꓪꓴ-ꓢ ꓡꓰ ꓬꓲ ꓚꓱꓹ ꓟ ꓧꓶꓽ ꓔ ꓢꓲ ꓠꓲ ꓒꓰꓹ ꓗꓪ ꓛꓲ ꓟ ꓠꓽ ꓟꓲ ꓠꓯ ꓗꓪ ꓢꓯꓸ ꓔꓬ ꓠ ꓔ ꓥꓳ꓿ ꓖꓳ ꓢꓲ ꓟꓲꓽ ꓦꓲ ꓦ ꓤ ꓠ ꓔ ꓥꓳ ꓐꓯ ꓓꓴ ꓟ ꓣꓳ ꓔꓯ ꓟꓲ ꓕꓱ ꓡꓱ ꓪꓴ-ꓢ ꓡꓰ ꓣꓳ ꓔꓯ ꓕꓱ ꓡꓱ ꓬꓰ ꓔ ꓫꓵꓽ ꓥ ꓐꓷ꓿ ꓕꓱ ꓡꓱ ꓬꓰ ꓔ ꓟ ꓠꓯꓸꓼ ꓗꓪ ꓠꓬ ꓡ ꓞꓳ ꓜꓶꓻ ꓠꓬ ꓕꓲ ꓠꓬꓲ ꓗꓸ ꓠꓯꓸ ꓕꓲ ꓠꓬꓲ ꓙꓰ ꓔꓬ ꓕꓯ ꓫꓱꓸ ꓖꓶˍ ꓟ ꓐꓰ ꓕꓱ ꓗꓪ ꓪꓴ-ꓢ ꓕꓳ ꓶ ꓗꓪ ꓢꓳꓸ ꓟꓴꓽ ꓖꓪ ꓕꓳ ꓶ 104 ꓝꓲꓸ ꓗꓪ ꓫꓸ ꓟꓴ ꓘꓶꓽ ꓣꓱꓽ ꓢꓲ ꓬꓲ ꓗ ꓘꓶꓽ ꓗꓪ ꓓꓵꓽ ꓡꓯ ꓐꓯˍ ꓟ ꓡꓰ ꓐꓰ ꓕꓲ ꓡꓰ ꓠꓴ ꓔꓯ ꓚꓰꓼ ꓢꓴ ꓟꓲꓽ ꓦꓲ ꓦ ꓖꓶ ꓢꓴ ꓔꓯ ꓫꓸ ꓟꓴˍ ꓟ ꓠꓲꓹ ꓟ ꓗꓪ ꓐꓰ ꓬꓲ ꓔꓯ ꓣꓱꓽ ꓙˍ ꓟ꓾ ꓬꓲ ꓔꓯ ꓫꓱꓸ ꓖꓶˍ ꓟ꓾ ꓬꓲ ꓔꓯ ꓟꓬꓱ ꓓꓳꓽ ꓖꓶˍ ꓟ꓾ ꓬꓲ ꓔꓯ ꓪꓽ ꓘꓴˍ ꓟ꓾ ꓬꓲ ꓔꓯ ꓓꓳꓹ ꓟꓴˍ ꓟ꓾ ꓬꓲ ꓔꓯ ꓪꓴꓸ ꓓꓵ ꓕꓵꓼˍ ꓟ ꓮꓽ ꓙꓵ ꓡꓱꓸꓼ ꓠꓬ ꓪꓴ-ꓢ ꓕꓲ ꓛꓱꓽ ꓗꓪ ꓕꓱ ꓡꓱ ꓬꓰ ꓠ ꓔꓳꓸ ꓫꓵꓽ ꓥꓳ꓿ ꓖꓳ ꓕꓯ ꓠꓬ ꓢ ꓖꓶ ꓣꓳ ꓜꓶꓻ ꓡꓳꓹ ꓬꓰˍ ꓥ ꓟꓲ ꓬꓲ ꓦꓬꓼ ꓠꓬꓲ ꓐꓲ ꓡꓰˍ ꓢꓲ ꓠꓲ ꓚꓱꓹ ꓬꓲꓼ ꓙꓰ ꓠ ꓗꓹ ꓥ ꓟꓲ ꓠꓱꓸ ꓦꓱꓽ ꓗꓪ ꓬꓲꓼ ꓙꓰ ꓟ ꓪꓴꓸ ꓟ ꓝꓲꓸ ꓛꓲ ꓡ ꓥ ꓟꓲ ꓠꓲꓹ ꓘꓪ ꓫꓵ ꓓꓴ ꓥ꓿ ꓚꓰꓼ ꓢꓴ ꓔꓯ ꓫꓸ ꓟꓴˍ ꓟ ꓠꓲꓹ ꓟ ꓕꓱ ꓡꓱ ꓬꓲ ꓙꓵꓹ ꓖꓶ ꓢꓲ ꓠꓲ ꓕꓱ ꓡꓱ ꓣꓱꓽ ꓙ ꓪ ꓡꓰˍ ꓕꓯ ꓠꓲꓹ ꓘꓪ ꓫꓵ ꓓꓴ ꓥꓳ꓿ ꓮ ꓡꓲꓳ ꓐꓯ ꓠꓬ ꓪꓴ-ꓢ ꓟꓲꓽ ꓙꓬ ꓗꓪ ꓠꓽ ꓬꓲ ꓛꓵꓽ ꓕꓲ ꓗꓶꓸ ꓤ ꓥ ꓟꓲ ꓡꓯꓼ ꓫꓴ ꓟꓽ ꓒꓲꓼ ꓬꓰ꓿ ꓠꓬꓲꓸ ꓟꓲ ꓔꓲ ꓗꓪ ꓠꓬꓲˍ ꓟ ꓥ ꓟꓲ ꓔꓳꓽ ꓠꓹ ꓥ ꓟꓲ ꓕꓳꓸ ꓠꓹ ꓥ ꓟꓲ ꓪꓴ-ꓢ ꓡꓰ ꓣꓳ ꓔꓯ ꓠꓬꓲꓸ ꓟꓲ ꓪꓴ-ꓢ ꓑꓶꓸ ꓓꓴ ꓬꓰ-ꓢꓴ ꓙꓲ-ꓢꓴ ꓑꓶꓸ ꓓꓴ ꓣꓳ ꓜꓲꓼ ꓦꓲ ꓕꓱ ꓟ ꓠꓯꓸꓼ ꓗꓪ ꓜꓲꓼ ꓞꓹ ꓟ ꓥꓳ꓿ ꓖꓳ ꓡꓱ ꓠꓬꓲ ꓮꓽ ꓘꓶꓹ ꓠꓲꓹ ꓘꓪ ꓫꓵ ꓓꓴ ꓥ꓿ ꓮꓽ ꓔꓳ ꓬꓲ ꓖꓳ ꓟꓽ ꓗꓷ ꓡꓰ꓿ ꓖꓳ ꓡꓱ ꓠꓬꓲ ꓦ ꓔꓬ ꓟ ꓟꓲꓽ ꓦꓲ ꓢꓯꓼ ꓖꓶ ꓡ ꓟ ꓑꓶꓸ ꓓꓴ ꓪꓴ-ꓢ ꓔꓯ ꓫꓸ ꓟꓴ ꓐꓰ ꓮ ꓕꓯꓽ ꓟꓲ ꓣꓳ ꓢꓪꓸ ꓗꓴꓸ ꓝꓲ ꓠꓽ ꓔ ꓥ꓿ ꓣꓳ ꓠꓽ ꓮꓸ ꓫꓵ ꓚ ꓟꓽ ꓚ ꓕꓱ ꓡꓱ ꓦ ꓔꓬ ꓢꓲ ꓠꓲ ꓠꓻ ꓘꓶꓻ ꓟ ꓕꓱ ꓡꓱ ꓞꓲꓽ ꓦ ꓢꓲ ꓠꓲ ꓚꓬꓹ ꓠꓬꓲ ꓕꓽ ꓢꓲ ꓠꓲ ꓢꓯꓼ ꓦ ꓓꓴ ꓟ ꓮ ꓠꓬ ꓒꓵꓽ ꓓꓴ ꓟ ꓢꓷꓸ ꓡ ꓥ꓿ ꓕꓱ ꓡꓱ ꓠꓴ ꓞꓲꓽ ꓠꓬꓲ ꓠꓴ ꓮ ꓠꓬ ꓧꓶ ꓛꓲ ꓞꓲꓽ ꓘꓴˍ ꓡ꓿ ꓞꓲ ꓟꓽ ꓘꓴ ꓡꓯ ꓠꓴ ꓔꓲ ꓑꓸ ꓟꓽ ꓞꓲꓽ ꓬꓰ ꓗ ꓔ ꓗ ꓔ ꓫꓵꓻ ꓡ ꓓꓴ ꓟ ꓡꓰ ꓥ ꓪ꓿ ꓮꓳ ꓠꓬꓲ ꓕꓲ ꓠꓬ ꓒꓵꓽ ꓫꓵꓽ ꓪꓴ-ꓢ ꓡꓰ ꓣꓳ ꓔꓯ ꓟꓲꓽ ꓦꓲ ꓖꓶ ꓡ ꓠꓬꓲ ꓫꓸ ꓟꓴ ꓐꓰ ꓕꓲ ꓘꓶꓻ ꓕꓱ ꓗꓪ ꓥ ꓪ꓿ ꓠꓬꓲ ꓘꓶꓻ ꓕꓲ ꓘꓶꓻ ꓠꓯꓸꓼ ꓗꓪ ꓠꓬ ꓟꓴꓽ ꓖꓪ ꓕꓳ ꓶ 91 ꓕꓱ 3 ꓝꓲ 7 ꓝꓲ ꓗꓪ ꓛꓲ ꓟ ꓟꓸ ꓟꓲ ꓥ ꓡꓳ꓿ ꓠꓻ ꓫꓵꓽ ꓠꓻ ꓙꓵꓽ ꓗꓪ ꓐꓰ ꓪꓴ-ꓢ ꓡꓰ ꓣꓳ ꓔꓯ ꓚꓬꓴ ꓙ ꓡ ꓠꓬꓲ ꓪꓴ-ꓢ ꓔꓯ ꓫꓸ ꓟꓴ ꓐꓯˍ ꓟ ꓟꓸ ꓟꓲ꓿ 91 ꓕꓱ 3 ꓝꓲ 7 ꓝꓲ ꓗꓪ ꓛꓲ ꓮ ꓡꓲꓳ ꓐꓯ ꓠꓬ ꓬꓲ ꓡꓰ ꓚꓵ ꓔ ꓟ ꓪ ꓐꓰ ꓥꓶˍ ꓟ ꓠꓻ ꓓꓱꓽ ꓠꓻ ꓧꓶ ꓗꓪ ꓐꓰ ꓠꓴ ꓔꓯ ꓚꓬꓴ ꓓꓳ ꓡ ꓥꓳ꓿ ꓬꓲ ꓓꓳ ꓡꓯꓼ ꓡꓰ ꓠꓴ ꓔꓯ ꓑꓲꓸ ꓔ ꓖꓶˍ ꓥꓳ꓿ ꓬꓲ ꓓꓳ ꓡꓯꓼ ꓠꓯꓸ ꓘꓪ ꓗꓪ ꓠꓴ ꓫ ꓑꓬ ꓖꓴ ꓬꓰˍ ꓥꓳ꓿ ꓬꓲ ꓦ ꓡꓱ ꓐꓳ ꓠꓲꓹ ꓠꓬ ꓠꓴ ꓚꓬ ꓠꓲꓹˍ ꓐꓰ ꓔ ꓙ ꓓꓴ ꓥ ꓡꓳ꓿ ꓢ ꓘꓪ ꓕꓯ ꓟ ꓙꓳ ꓦꓲ ꓓꓴˍ ꓐꓰ ꓟꓳꓼ ꓡꓳ ꓕꓯ ꓐꓶꓻ ꓩꓴ ꓡ ꓟ ꓚꓬ ꓚꓱꓹ ꓔꓯ ꓠꓴ ꓙꓳ ꓟꓽ ꓛꓵ꓿ ꓠꓯ ꓞꓲꓹ ꓟ ꓗꓪ ꓠꓯ ꓔꓬ ꓟ ꓠꓻ ꓓꓱꓽ ꓠꓻ ꓧꓶ ꓔꓯˍ ꓟꓲ ꓠꓴ ꓛꓵꓸ ꓟꓽ ꓛꓵ꓿ ꓟꓳꓼ ꓡꓳ ꓕꓯ ꓟ ꓐꓬ ꓡꓰ ꓓꓴ ꓔꓯˍ ꓟꓲ ꓠꓴ ꓙꓳ ꓟꓽ ꓛꓵ꓿ ꓠꓴ ꓖꓽ ꓙꓬ ꓗꓪ ꓡꓽ ꓞꓳ ꓕꓲ ꓔꓴ ꓐꓱꓽ ꓙꓰ ꓢꓲ ꓠꓴ ꓡꓯꓼ ꓙ ꓗꓪ ꓕꓲ ꓟꓶꓽ ꓓꓳꓽ ꓡꓰˍ ꓟꓲ ꓠꓴ ꓔꓯ ꓠꓽ ꓮ ꓡꓲ ꓟꓽ ꓗꓷ ꓡꓰ꓿ ꓠꓬꓲꓸ ꓟꓲ ꓪꓴ-ꓢ ꓠꓯꓸꓼ ꓗꓪ ꓔꓬ ꓢꓴ ꓪꓴ-ꓢ ꓠꓯꓸꓼ ꓗꓪ ꓫꓸ ꓑꓬ ꓖꓴ ꓐꓯ ꓓꓯ ꓠꓬ ꓢꓲꓹ ꓜꓲ ꓟꓶꓽ ꓞ ꓘꓶꓸ ꓞꓹ ꓕꓽ ꓢꓲꓹ ꓜꓲ ꓬꓲ ꓛꓲ ꓔꓲ ꓗꓪ ꓢꓲꓹ ꓜꓲ ꓦ ꓥꓳꓽ ꓟ ꓗꓪ ꓕꓱ ꓡꓱ ꓡꓱ ꓔꓬ ꓪ ꓡꓰ ꓔꓳ ꓫꓵꓽ꓿ ꓪꓴ-ꓢ ꓬꓲ ꓦ ꓥꓳꓽ ꓗꓪ ꓪꓴ-ꓢ ꓬꓲ ꓓꓴ ꓡꓯꓼ ꓠꓯꓸ ꓗꓪ ꓕꓱ ꓡꓱ ꓐꓰ ꓡꓱ ꓔꓬ ꓕꓯ ꓠꓬ ꓕꓱ ꓟꓬ ꓫꓵꓽ ꓟ ꓮꓽ ꓢꓳ ꓬꓲ ꓙ ꓟꓳ ꓘꓶꓽ ꓐꓯ ꓔ ꓟ ꓟꓳꓼ ꓡꓳ ꓕꓯ ꓐꓶ ꓩꓴ ꓡ ꓟ ꓠꓲꓽ ꓢ ꓓꓯ ꓚꓬ ꓛꓱꓽ ꓔꓯ ꓠꓴ ꓙꓳ ꓟꓽ ꓛꓵ꓿ ꓢ ꓘꓪ ꓕꓯ ꓥꓶˍ ꓟ ꓠꓻ ꓓꓱꓽ ꓠꓻ ꓧꓶ ꓟꓲꓽ ꓦꓲ ꓗꓪ ꓐꓰ ꓟꓯꓻ ꓡ ꓟ ꓕꓲ ꓫꓵꓽ ꓕꓲ ꓫꓵꓽ ꓠꓻ ꓫꓵꓽ ꓐꓯˍ ꓟ ꓠꓽ ꓠꓴ ꓮꓽ ꓙ ꓗꓳꓸ ꓐꓳ ꓧꓪ ꓟꓽ ꓛꓵ꓿ ꓣꓳ ꓧꓪꓽ ꓗꓪ ꓚꓳ ꓣꓳ ꓔꓯ ꓓꓳ ꓡ ꓦ ꓔꓬ ꓟ ꓟꓲꓽ ꓦꓲ ꓢꓯꓼ ꓮ ꓗꓪ ꓚ ꓠꓻ ꓐꓲꓽ ꓓꓰꓽ ꓮ ꓗꓪ ꓒꓵꓹ ꓞꓽ ꓟ ꓣꓳ ꓢꓷꓸ ꓖꓴ ꓟꓽ ꓓ꓿ ꓬꓲ ꓖꓳ ꓡꓱ ꓗꓽ ꓖꓶ ꓗꓽ ꓟꓽ ꓠ꓾ ꓠꓻ ꓫꓵꓽ ꓔꓲ ꓟ ꓔꓯ ꓗꓽ ꓟꓲ ꓗꓽ ꓟꓽ ꓠ꓿ ꓖꓳ ꓡꓱ ꓥ ꓟꓲ ꓕꓱ ꓡꓱ ꓫꓵꓽ ꓮꓽ ꓙꓵ ꓗꓪ ꓥ ꓟꓲ ꓪꓴ-ꓢ ꓠꓬ ꓬꓲ ꓤ ꓬꓲ ꓠꓱ ꓔꓯ ꓗꓽ ꓙ ꓢꓲ ꓠꓲ ꓡꓳꓸ ꓙ ꓫ ꓙ ꓟ ꓠꓯꓸꓼ ꓗꓪ ꓢꓯꓸ ꓔꓬ ꓝꓸ ꓥꓳ ꓐꓯˍ ꓟ ꓡꓰ ꓐꓰ ꓠꓬꓲꓸ ꓟꓲ ꓠꓴˍ ꓐꓰ ꓥꓪ ꓣꓳꓽ ꓕꓱ ꓗꓪ ꓜꓲꓼ ꓞꓹ ꓢꓴ ꓮꓽ ꓙꓵ ꓥ ꓟꓲ ꓬꓲ ꓖꓳ ꓡꓱ ꓥꓳ꓿ ꓪꓴ-ꓢ ꓡꓰ ꓣꓳꓽ ꓔꓯ ꓟꓽ ꓠ ꓟꓽ ꓒꓬꓽ ꓢꓯꓸ ꓔꓬ ꓝꓲ ꓢꓲ ꓠꓲ ꓮꓸ ꓫꓵ ꓗꓪ ꓥ ꓟꓲ ꓧꓪꓸ ꓧꓪ ꓓꓽ ꓓ ꓒꓬꓱꓽ ꓐ ꓡꓱ ꓡꓱ ꓙꓲ ꓠ ꓠ ꓡꓽ ꓠ ꓠ ꓟꓲꓽ ꓣꓱꓽ ꓤ ꓘꓴ ꓒꓴ ꓧꓪ ꓡꓳ ꓧꓪ ꓤ ꓘꓴ ꓗꓪ ꓛꓲ ꓪꓴ-ꓢ ꓡꓰ ꓕꓱ ꓡꓱ ꓣꓳꓽ ꓔꓯ ꓢꓯꓸ ꓔꓬ ꓝꓲ ꓣꓳ ꓪꓴꓸ ꓠꓶꓸ ꓓꓵꓽ ꓙ ꓚꓱꓹ ꓬꓰˍ ꓟ ꓮꓽ ꓙꓵ ꓗꓪ ꓥ ꓟꓲ ꓬꓲ ꓖꓳ ꓡꓱ ꓕꓲˍ ꓟ ꓙꓽ ꓜꓲꓼ ꓗꓴˍ ꓟ ꓪꓴꓸ ꓠꓶꓸ ꓖꓶ ꓡ ꓢꓲ ꓠꓲ ꓮ ꓡꓲ ꓬꓰ ꓢꓲ ꓮ ꓡꓲ ꓕꓱ ꓢꓲ ꓮ ꓡꓲ ꓒꓬꓱꓼ ꓡ ꓠꓹ ꓟ ꓙꓲ ꓖꓴ ꓙꓳˍ ꓟ ꓔꓯ ꓚꓴꓽ ꓬꓲꓹ ꓢꓪꓸ ꓒ ꓓꓶꓽ ꓐ ꓡ ꓠꓹ ꓟ ꓪꓴ-ꓢ ꓡꓰ ꓙꓽ ꓗꓴ ꓠꓲꓹ ꓢꓲ ꓠꓲꓹ ꓧꓳꓽ ꓖꓶ ꓢꓲ ꓗꓳ ꓓꓱꓽ ꓗꓪ ꓥ ꓟꓲ ꓮ ꓡꓲ ꓙ ꓟꓳ ꓙꓲꓽ ꓙꓳˍ ꓟ ꓟꓽ ꓠꓹ ꓟ ꓒꓬꓽ ꓠꓹ ꓟ ꓣꓳ ꓙ ꓟꓳ ꓟꓽ ꓐ ꓡ ꓟ ꓗꓪ ꓟꓲ ꓪꓴ-ꓢ ꓡꓰ ꓣꓳ ꓔꓯ ꓙ ꓟꓳ ꓝꓲˍ ꓟ ꓑꓶꓸ ꓓꓴ ꓣꓳ ꓕꓱ ꓡꓱ ꓢꓯꓸ ꓔꓬ ꓪꓳꓸ ꓫꓵꓽ ꓥ꓿ ꓖꓳ ꓡꓱ ꓠꓬꓲ ꓠꓻ ꓫꓵꓽ ꓠꓻ ꓙꓵꓽ ꓐꓯˍ ꓟ ꓕꓱ ꓫꓵꓽ ꓫꓬꓹ ꓓꓻ ꓡꓰ ꓟꓽ ꓓ ꓟ ꓠꓻ ꓫꓵꓽ ꓬꓲ ꓫꓵꓽ ꓬꓲ ꓙꓵꓽ ꓮ ꓟꓬ ꓓꓳ ꓡ ꓥ ꓟꓲ ꓟꓲ ꓠꓯ ꓕꓱ ꓟ ꓠꓯꓸꓼ ꓗꓪ ꓮ ꓑ ꓮ ꓬꓯꓼ ꓦꓬꓼ ꓠꓬꓲ ꓗꓪ ꓟꓽ ꓠꓻ ꓫꓵꓽ ꓟ ꓐꓯ ꓖꓴ ꓟꓽ ꓓ꓿ ꓮ ꓟꓶ ꓣꓳ ꓜꓶꓻ ꓣꓳ ꓦꓬꓼ ꓠꓬꓲ ꓗꓪ ꓓꓳ ꓡ꓿ ꓠꓻ ꓫꓵꓽ ꓕꓱ ꓟꓬ ꓓꓳ ꓡ ꓟ ꓠꓬ ꓞꓳ ꓤ ꓝꓴꓲ ꓑꓶꓸ ꓓꓴ ꓥ꓿ ꓚꓵ ꓚꓵ ꓐꓯ ꓥꓳ ꓐꓯ ꓠꓬ ꓞꓳ ꓤ ꓡꓰ ꓟꓽ ꓥ ꓪ ꓫꓬꓼ ꓓꓰꓽ ꓬꓰˍ ꓟ ꓑꓶꓸ ꓓꓴ ꓪꓴ-ꓢ ꓦꓶꓻ ꓠꓲꓹ ꓝꓴꓲ ꓪꓽ ꓒꓵꓽ ꓡꓻ ꓪ ꓫꓵꓽ ꓥ꓿ ꓖꓳ ꓡꓱ ꓥ ꓟ ꓑꓶꓸ ꓓꓴ ꓬꓲ ꓠꓯꓸꓼ ꓗꓪ ꓔꓬ ꓢꓴ ꓬꓲ ꓓꓴ ꓡꓯꓼ ꓠꓯꓸꓼ ꓗꓪ ꓔꓬ ꓢꓴ ꓔꓯ ꓠꓬ ꓠꓻ ꓫꓬꓼ ꓙꓵꓽ ꓗꓪˍ ꓟꓲ ꓚꓬꓴ ꓙ꓿ ꓦꓰꓼ ꓥꓪ ꓠꓽ ꓢꓯꓼ ꓙꓳˍ ꓠꓬ ꓮꓸ ꓫꓵ ꓟꓽ ꓠ ꓡꓯ꓿ ꓮ ꓠꓲꓹ ꓫꓵ ꓠꓲꓹ ꓕꓽ ꓮ ꓡꓲ ꓗꓳꓸ ꓡ ꓟ ꓗꓪ ꓞꓳ ꓘꓹ ꓕꓲ ꓘꓹ ꓗꓪ ꓖꓳ ꓡꓱ ꓐꓯ ꓠꓬ ꓥ꓿ ꓶꓻ ꓒꓵꓽ ꓔꓲ ꓔꓯ ꓜꓱꓻ ꓟꓽ ꓧꓪ꓾ ꓜꓽ ꓖꓴ ꓡꓯꓸ ꓔꓯ ꓠꓲꓽ ꓟꓽ ꓧꓪ ꓐꓯ ꓢꓲ ꓠꓲ ꓕꓱ ꓡꓰ ꓜꓽ ꓖꓴ ꓡꓯꓸ ꓖꓳ ꓟ ꓠꓬ ꓘꓶꓻ ꓪꓽ ꓠꓬꓲ ꓒ ꓕꓲ ꓟ ꓥ ꓢꓲ ꓢꓯꓼ ꓙꓳ ꓙꓳ ꓔꓳꓸ ꓫꓵꓽ ꓕꓲ ꓣꓳ ꓥꓳ꓿ ꓳ ꓡꓰ ꓐꓯ ꓕꓽ ꓦꓬꓼ ꓟꓶꓽ ꓘꓶꓽ ꓮ ꓡꓲ ꓗ ꓡꓰ ꓟꓽ ꓢꓲ ꓖꓳ ꓡꓱ ꓟꓶ ꓠꓲ ꓖꓳ ꓗꓴꓷꓼ ꓗꓴꓷꓼ ꓫꓵꓽ ꓐꓴ ꓣꓳ ꓫꓵꓻ ꓦꓬꓼ ꓠꓬꓲ ꓣꓳ ꓟꓽ ꓢꓲ ꓘꓶꓽ ꓘꓹ ꓟꓽ ꓓ ꓐꓯˍ ꓟ ꓠꓴ ꓮ ꓠꓬ ꓢꓯꓼ ꓙꓳˍ ꓥ ꓟꓲ ꓜꓱꓻ ꓡꓰ ꓐꓰ ꓪꓽ ꓠꓬꓲˍ ꓥ ꓟꓲ ꓡꓽ ꓟ ꓡꓰ ꓐꓰ ꓮ ꓠꓬ ꓓꓻˍ ꓥ ꓟꓲ ꓮꓽ ꓟ ꓪꓴꓸ ꓠꓬꓲ ꓓꓻˍ ꓡ꓿ ꓠꓴ ꓔꓯ ꓚꓰꓼ ꓢꓴ ꓠꓴ ꓪꓴ-ꓢ ꓪꓴꓸ ꓠꓬꓲ ꓓꓻˍ ꓥ꓿ ꓪꓴ-ꓢ ꓡꓰ ꓣꓳ ꓔꓯ ꓢꓯꓼ ꓙꓳ ꓝꓲˍ ꓠꓬꓲ ꓢꓯꓸ ꓔꓬ ꓝꓲˍ ꓠꓬꓲ ꓬꓲ ꓛꓲ ꓡꓯꓼ ꓧꓪꓸ ꓧꓪ ꓔꓬ ꓝꓲˍ ꓠꓬꓲ ꓪꓴ-ꓢ ꓠꓴ ꓔꓯ ꓫꓸ ꓟꓳ ꓐꓯ ꓕꓯ ꓠꓽ ꓠꓲ ꓳ ꓟ ꓠꓬ ꓘꓶꓻ ꓣꓳ ꓚꓲˍ ꓟ ꓐꓯ ꓘꓶꓽ ꓥ ꓢꓲ ꓫꓸ ꓟꓳ ꓑꓮꓲ ꓟꓽ ꓬꓰ ꓟꓽ ꓓ ꓐꓯˍ ꓟ ꓬꓲ ꓟꓸ ꓟꓲ ꓠꓬ ꓕꓱ ꓗꓪ ꓡꓻ ꓫꓵꓽ ꓥꓳ꓿ ꓪꓽ ꓠꓬ ꓘꓶꓻ ꓠꓲꓹ ꓗꓪ ꓫꓵꓻ ꓠꓴ ꓥ ꓪꓴ-ꓢ ꓡꓰ ꓠꓻ ꓫꓵꓽ ꓠꓻ ꓙꓵꓽ ꓮꓸ ꓟꓬ ꓫꓵꓽ ꓗꓪ ꓣꓳ ꓔꓯ ꓔꓳꓹ ꓜꓳꓽ ꓝꓲˍ ꓡꓰ ꓣꓳ ꓟꓽ ꓢꓷ꓿ ꓮ ꓡꓲ ꓥ ꓟꓲ ꓪꓴ-ꓢ ꓡꓰ ꓬꓲ ꓓꓻ ꓬꓲ ꓗꓪ ꓫꓬꓻ ꓡꓰ ꓝꓲˍ ꓟ ꓐꓯ ꓖꓴ ꓟꓽ ꓓ꓿ ꓬꓲ ꓫꓵꓹ ꓙꓵꓽ ꓗꓪ ꓪꓴ-ꓢ ꓡꓰ ꓚꓬꓴ ꓙ ꓠꓬꓲ ꓣꓳ ꓧꓪꓸ ꓧꓪ ꓢꓯꓸ ꓔꓬ ꓪ ꓠꓬꓲ ꓪꓴ-ꓢ ꓔꓯ ꓫꓸ ꓟꓳ ꓐꓰ ꓬꓲ ꓓꓻ ꓟ ꓕꓱ ꓡꓱ ꓐꓯ ꓙꓲꓽ ꓙꓳ ꓥ꓿ 91 ꓕꓱ 16 ꓝꓲꓸ ꓗꓪ ꓕꓱ ꓡꓱ ꓐꓳ ꓔ ꓡꓳ꓿ ꓟꓴꓽ ꓖꓪ 91 ꓕꓱ 16 ꓝꓲꓸ꓾ ꓥꓪ ꓡꓰ ꓬꓲ ꓔꓯ ꓜꓶꓻ ꓫꓵꓻ ꓟꓯꓻ ꓫꓵˍ ꓟ ꓡꓰ ꓠꓲꓹ ꓘꓪ ꓫꓵꓻ ꓡꓰ ꓝꓲˍ ꓥꓳ꓿ ꓥꓪ ꓚꓬꓴˍ ꓟ ꓣꓱꓽ ꓛꓰˍ ꓟꓲ ꓬꓲ ꓔꓯ ꓟꓳꓸ ꓖꓶˍ ꓥꓳ꓿ ꓜꓶꓻ ꓫꓵꓻ ꓟꓯꓻ ꓫꓵˍ ꓟ ꓡꓰ ꓠꓲꓹ ꓘꓪ ꓫꓵꓻ ꓫꓵꓽ ꓐꓰ ꓠꓴ ꓔꓯ ꓢꓯꓸ ꓔꓬ ꓝꓲˍ ꓥꓳ ꓐꓯˍ ꓟ ꓪꓴ-ꓢ ꓬꓲ ꓙ ꓟꓳ ꓘꓶꓽ꓿ ꓮꓸ ꓫꓵ ꓪꓴꓸ ꓠꓬꓲ ꓥ ꓡ꓿ ꓪꓴ-ꓢ ꓬꓲ ꓘꓴꓽ ꓠꓯꓸꓼ ꓗꓪ ꓕꓱ ꓡꓱ ꓑꓬ ꓠꓬꓹ ꓢꓴ ꓠꓯꓸꓼ ꓗꓪ ꓠꓬ ꓕꓱ ꓡꓱ ꓫꓵꓽ ꓔꓳꓹ ꓜꓳꓽˍ ꓥ ꓐꓯ ꓓꓴ ꓟ ꓮꓽ ꓠꓱ ꓗꓪ ꓟ ꓓ-ꓪꓵ ꓐꓴ ꓠꓲ ꓥ ꓟꓲ ꓓ-ꓪꓵ ꓔꓯ ꓥ ꓟꓲ ꓪꓴ-ꓢ ꓦ ꓡꓰ ꓬꓲꓼ ꓠꓬꓲꓸ ꓖꓶ ꓢꓲ ꓕꓱ ꓡꓱ ꓐꓰ ꓐꓳ ꓝꓲˍ ꓟ ꓥꓳ꓿ ꓢ ꓘꓶꓽ ꓕꓲ ꓘꓶꓽ꓾ ꓢ ꓘꓶꓽ ꓕꓲ ꓘꓶꓽ ꓗꓪ ꓠꓬ ꓟꓴꓽ ꓖꓪ ꓕꓳ ꓶ 68 ꓕꓱ 6 ꓝꓲꓸ ꓗꓪ ꓪꓴ-ꓢ ꓡꓰ ꓦꓲ ꓟꓽ ꓙꓳ ꓢꓴ ꓔꓯ ꓔꓬ ꓖꓴ ꓖꓶˍ ꓡꓳ꓿ ꓡꓳꓸ ꓔ ꓢꓴ ꓔꓯ ꓧꓳꓽ ꓓꓳ ꓡ ꓢꓲ ꓶꓼ ꓛꓳ ꓝꓲˍ ꓡꓳ꓿ ꓖꓳ ꓡꓱ ꓥ ꓟꓲ ꓒꓳꓹ ꓔꓴ ꓢꓴ ꓔꓯ ꓠꓽ ꓟꓴꓽ ꓞꓹ ꓔꓶꓸˍ ꓟ ꓟꓵꓽ ꓗꓪ ꓟꓵꓽ ꓛꓱꓹ ꓗꓪ ꓡꓰ ꓔꓬ ꓝꓲˍ ꓡꓳ꓿ ꓪꓴ-ꓢ ꓔꓯ ꓙꓳ ꓒꓵꓽ ꓢꓴ ꓠꓯꓸꓼ ꓗꓪ ꓠꓬ ꓦꓲ ꓟꓽ ꓙꓳ ꓡꓰ ꓦꓲ ꓙꓳ ꓡ ꓝꓲ꓾ ꓦꓲ ꓢꓲ ꓒꓽ ꓦꓲ ꓢꓲ ꓟ ꓟꓽ ꓙꓳ ꓡꓰ ꓠꓲ ꓦꓲ ꓢꓲ ꓒꓽ ꓦꓲ ꓢꓲ ꓟ ꓙꓳ ꓡ ꓝꓲ꓾ ꓔꓬ ꓖꓴ ꓦꓲ ꓟꓽ ꓙꓳ ꓡꓰ ꓔꓬ ꓖꓴ ꓦꓲ ꓙꓳ ꓡ ꓝꓲ ꓥ ꓐꓰ ꓣꓳ ꓔꓯ ꓕꓱ ꓡꓱ ꓐꓯ ꓖꓶ ꓡ꓿ ꓠꓴ ꓓꓵꓽ ꓙꓽ ꓠꓬꓲ ꓣꓳ ꓗꓳꓸ ꓐꓴ ꓗꓳꓸ ꓕꓲ ꓛꓱꓽ ꓗꓪ ꓐꓰ ꓔ ꓑꓳꓸ ꓓꓳ ꓡ ꓕꓽ ꓣꓳ ꓗꓳꓸ ꓓꓵꓽ ꓕꓲ ꓟꓽ ꓡꓰ ꓓꓳ ꓚꓪ ꓥꓳ꓿ ꓕꓲ ꓗꓪ ꓫꓵꓻ ꓡ ꓕꓽ ꓮ ꓡꓲ ꓔ ꓡ꓿ ꓤ ꓠꓱ ꓡꓰ ꓙꓳ ꓡ꓾ ꓦꓲ ꓡꓰ ꓙꓳ ꓡ꓾ ꓔꓬ ꓖꓴ ꓡꓰ ꓙꓳ ꓡ꓾ ꓤ ꓠꓱ ꓡꓰ ꓤ ꓖꓴ ꓤ ꓡꓯꓸ ꓒꓳꓹ ꓡ ꓖꓴ꓿ ꓕꓱ ꓟ ꓪꓴ-ꓢ ꓬꓰˍ ꓟꓽ ꓥ ꓡ꓿ ꓠꓴ ꓬꓰˍ ꓥ꓿ ꓪꓴ-ꓢ ꓡꓰ ꓦꓲ ꓟꓽ ꓙꓳ ꓢꓲ ꓦꓲ ꓙꓳ ꓡ ꓝꓲ꓾ ꓜꓽ ꓙꓳ ꓠꓱ ꓙꓳ ꓡ ꓝꓲ꓾ ꓖꓳ ꓟ ꓑꓶꓸ ꓓꓴ ꓪꓴ-ꓢ ꓔꓯ ꓫꓸ ꓟꓳ꓿ ꓥꓪ ꓠꓴꓽ ꓖꓶ ꓗꓪ ꓙꓳ ꓡ ꓕꓽ ꓠꓽ ꓥꓪ ꓠꓴꓽ ꓢ ꓟꓸ ꓡ ꓡꓰ ꓡ ꓥꓳ꓿ ꓮ ꓟꓶ ꓕꓲ ꓗꓪ ꓛꓲ ꓡ ꓕꓽ ꓮꓽ ꓟꓬꓹ ꓕꓱ ꓡꓱ ꓒꓬꓱꓼ ꓡ ꓪ꓿ ꓖꓳ ꓡꓱ ꓠꓬꓲ ꓡꓲ ꓑꓸ ꓗꓪ ꓛꓲˍ ꓟꓲ ꓟꓬꓽ ꓡ ꓖꓴ ꓡ ꓖꓴˍ꓿ ꓮꓸ ꓫꓵ ꓪꓴꓸ ꓠꓬꓲ ꓥ ꓡ꓾ ꓪꓴ-ꓢ ꓡꓰ ꓶꓼ ꓤ ꓫꓱꓹ ꓤ ꓧꓳꓽ ꓖꓶ ꓢꓲ ꓢꓯꓸ ꓔꓬ ꓝꓲ ꓠꓲ ꓦꓲ ꓟꓽ ꓙꓳ ꓢꓴ ꓔꓯ ꓦꓲ ꓙꓳ ꓡ ꓝꓲ꓾ ꓔꓬ ꓖꓴ ꓟꓽ ꓙꓳ ꓢꓴ ꓔꓯ ꓔꓬ ꓖꓴ ꓙꓳ ꓡ ꓝꓲ꓾ ꓕꓲ ꓦꓲ ꓡ ꓞꓳ ꓐꓲ ꓜꓲꓼ ꓡꓰ ꓗꓪ ꓛꓲ ꓪꓴ-ꓢ ꓡꓰ ꓙꓽ ꓖꓶ ꓡ꓿ ꓤ ꓠꓱ ꓦꓵꓻ ꓡ ꓥ ꓟꓲ ꓟꓸ ꓠꓸ ꓟ ꓐꓰ ꓐꓯ ꓓꓻˍ ꓟ ꓤ ꓠꓱ ꓒꓬꓱꓼ ꓡ ꓕꓯ ꓮꓽ ꓐꓽˍ ꓟ ꓡꓰ ꓠꓲ ꓜꓶꓻ ꓙꓳ ꓟꓯꓻ ꓙꓳ ꓠꓲꓹ ꓗꓪ ꓫꓸ꓿ ꓮꓽ ꓐꓽˍ ꓟ ꓠꓲꓹ ꓟ ꓫꓸ ꓓꓴ ꓮꓽ ꓘꓶꓸ ꓟꓽ ꓔꓳꓹ ꓜꓳꓽˍ ꓕꓯ ꓳꓸ ꓟ ꓪꓴ-ꓢ ꓶꓼ ꓤ ꓫꓱꓹ ꓤ ꓥꓳ꓿ ꓤ ꓠꓱ ꓟꓸ ꓟꓽ ꓠ ꓖꓴˍ ꓕꓲ ꓫꓵꓽ ꓫꓵꓽ ꓪꓴꓻˍ ꓕꓲ ꓠꓬꓲˍ ꓕꓲ ꓫꓵꓽ ꓫꓵꓽ ꓚꓱꓹˍ ꓕꓲ ꓧꓪ ꓖꓰ ꓞꓳ ꓟꓳꓽ ꓠꓲꓹ ꓟ ꓫꓸ ꓓꓴˍ ꓕꓲ ꓔ ꓕꓽ ꓶꓼ ꓙꓳ ꓫꓱꓹ ꓙꓳˍ ꓟ ꓟꓽ ꓒꓬꓱꓼ ꓡ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳꓽ ꓔꓯ ꓥ ꓟꓲ ꓪꓴ-ꓢ ꓡꓰ ꓦꓲ ꓙꓳ ꓗꓪ ꓙꓳ ꓝꓲ ꓢꓲ ꓠꓲ ꓕꓱ ꓡꓱ ꓐꓰ ꓢꓯꓸ ꓔꓬ ꓪ ꓕꓯ ꓠꓲꓹ ꓗꓪ ꓫꓸ ꓥ꓿ ꓮꓸ ꓫꓵ ꓪꓴꓸ ꓠꓬꓲ ꓥ ꓡ ꓦꓲ ꓓꓰ ꓟ ꓠꓴ ꓢꓪꓸ ꓠꓬꓲ ꓦꓲ ꓕꓲ ꓦꓲ ꓫꓬꓹ ꓠꓽ ꓟ ꓠꓬ ꓢ ꓢꓲˍ ꓡꓰ ꓫꓬꓹ ꓪ ꓟꓽ ꓓ꓿ ꓬꓲ ꓢꓯꓹ ꓬꓲ ꓞꓲ ꓢꓯꓹ ꓟꓽ ꓟꓶꓽ ꓔ ꓑꓳꓸ ꓠꓬ ꓦꓲ ꓕꓲ ꓟ ꓒꓬꓱꓼ ꓡ ꓟꓽ ꓓ꓿ ꓖꓳ ꓡꓱ ꓥ ꓟꓲ ꓣꓳ ꓠꓽ ꓥ ꓥ ꓟꓽ ꓥ ꓡ ꓚꓳ ꓚꓳ ꓔꓶ ꓠꓲ ꓢꓳꓽ ꓠꓲ ꓮꓸ ꓔꓳꓸ ꓔꓶ ꓦ ꓟ ꓗꓪ ꓮꓸ ꓙꓬ ꓔꓶ ꓦ ꓟ ꓗꓪ ꓢꓳꓽ ꓠꓲ ꓦꓲ ꓟ ꓙꓲ ꓙꓲ ꓫꓬꓹ ꓦ ꓟ ꓗꓪ ꓣꓳ ꓠꓲ ꓪꓴꓸ ꓗꓪ ꓠꓬꓲ ꓗ ꓠꓬꓲ ꓢꓲ ꓬꓲ ꓢꓲ ꓒꓽ ꓟ ꓣꓳ ꓣꓱꓽ ꓠꓬꓹ ꓦ ꓐ ꓣꓳ ꓦꓲ ꓫꓱ ꓫꓱ ꓦꓲ ꓥꓪ ꓦ ꓥ ꓟꓲ ꓣꓳ ꓦꓲ ꓫꓱ ꓫꓱ ꓥꓳ ꓡꓯ꓿ ꓦ ꓐ ꓕꓲ ꓟ ꓡꓰ ꓕꓲ ꓟ ꓬꓲ ꓔꓯ ꓒꓴ ꓮ ꓔꓲ ꓔꓲ ꓤ ꓐꓶ ꓗꓹ ꓠꓬꓲ ꓖꓳ ꓡꓱ ꓐꓶ ꓢꓲ ꓠꓲ ꓕꓱ ꓡꓱ ꓢꓯꓸ ꓔꓬ ꓪ ꓡꓯ꓿ ꓢꓴ ꓔꓬ ꓖꓴ ꓟ ꓗꓪ ꓣꓳ ꓔꓬ ꓪ ꓟ ꓟꓲ ꓪꓴ-ꓢ ꓡꓯꓼ ꓫꓴ ꓓꓽ ꓟ ꓥꓳ ꓡꓯ꓿ ꓟꓽ ꓥ ꓐꓯ ꓠꓴ ꓗꓽ ꓡꓳꓹ ꓙꓴꓽ ꓘꓳ ꓙ ꓘꓳ ꓜꓲ ꓠꓯꓸ ꓘꓳ ꓙ ꓠꓴ ꓗꓪ ꓔ ꓠꓲꓹ ꓫꓵ ꓡ ꓣꓳ ꓓꓵꓽ ꓙ ꓠꓬꓲ ꓪꓴ-ꓢ ꓡꓰ ꓣꓳ ꓔꓯ ꓪꓴꓸ ꓗꓪ ꓔ ꓠꓹ ꓟ ꓪꓴꓸ ꓠꓶꓸ ꓟꓲ ꓟꓽ ꓖꓶ ꓡ꓿ ꓪꓴꓸ ꓡꓰ ꓶꓼ ꓤ ꓫꓱꓹ ꓤ ꓪꓴꓸ ꓕꓲ ꓛꓱꓽ ꓟ ꓗꓪ ꓘꓳ ꓜꓲ ꓠꓯꓸ ꓘꓪ ꓮꓸ ꓠꓽ ꓤ ꓡꓰ ꓐꓰ ꓡꓱꓼ ꓔꓬ ꓠꓹ ꓟ ꓟꓲ ꓪꓴ-ꓢ ꓡꓰ ꓣꓳ ꓔꓯ ꓪꓴꓸ ꓫꓵꓽ ꓟ ꓟꓽ ꓙꓱꓽ ꓟꓽ ꓖꓶ ꓦ꓿ ꓢꓴ ꓪ ꓔꓲ ꓦꓲ ꓡꓰ ꓔꓳ ꓶ ꓫꓵꓽ ꓗꓪ ꓣꓳ ꓦꓲ ꓫꓱ ꓫꓱ ꓥ ꓥ ꓐꓯ ꓠꓲ ꓠꓬꓲ ꓟꓳ ꓒꓲꓼ ꓤ ꓒꓴ ꓠꓲ ꓮꓯꓼ ꓤ ꓒꓴ ꓠꓲ ꓗꓪ ꓢ ꓢ ꓤ ꓛꓲ ꓥꓪ ꓡꓯꓼ ꓥꓪ ꓬꓲꓼ ꓔ ꓢꓲ ꓟ ꓠꓴ ꓙꓲ ꓙꓲ ꓓꓵꓽ ꓙ ꓠꓬꓲ ꓕꓱ ꓟ ꓠꓬ ꓢꓳ ꓠꓲ ꓫꓬꓹ ꓪꓴꓸ ꓫꓵꓽ ꓥ ꓣꓳ ꓦꓲ ꓥꓳ꓿ ꓣꓳ ꓔꓬ ꓠꓬ ꓣꓳ ꓦꓲ ꓥꓳ ꓡꓯ꓾ ꓢꓳ ꓔꓬ ꓠꓬ ꓢꓳ ꓦꓲ ꓥꓳ ꓡꓯ꓿ ꓖꓳ ꓡꓱ ꓥ ꓟ ꓑꓶꓸ ꓓꓴ ꓪꓴ-ꓢ ꓡꓰ ꓦꓲ ꓟꓽ ꓙꓳ ꓢꓴ ꓔꓯ ꓦꓲ ꓙꓳ ꓡ ꓝꓲ ꓐꓯˍ ꓟ ꓕꓱ ꓡꓱ ꓫꓵꓽ ꓗꓪˍ ꓟꓲ ꓔꓬ ꓪ꓿ ꓖꓳ ꓟ ꓡꓰ ꓟꓽ ꓝꓲ ꓚꓵ ꓚꓵ ꓟ ꓚꓲ ꓛꓬ ꓦꓲ ꓫꓬꓹ ꓤ ꓦ ꓢꓴˍ ꓟꓲ ꓐꓯ ꓡꓰ ꓐꓯ ꓖꓴ ꓟꓽ ꓓ꓿ ꓪꓴ-ꓢ ꓡꓰ ꓗꓳ ꓓꓵꓽ ꓕꓲ ꓟ ꓔꓷꓹ ꓡ ꓥ ꓟꓲ꓾ ꓐꓶꓽ ꓟꓵꓽ ꓗꓪ ꓔꓷꓹ ꓡ ꓥ ꓟꓲ꓾ ꓐꓶꓽ ꓟꓵꓽ ꓗꓪ ꓛꓲ ꓕꓯ ꓦꓲ ꓠꓽ ꓮꓸ ꓫꓵ ꓐꓯ ꓖꓴ ꓟꓽ ꓓ꓿ ꓥꓪ ꓠꓴꓽ ꓕꓲ ꓦꓲ ꓡꓰ ꓢ ꓦꓲ ꓙꓳ ꓥ꓿ ꓪꓴꓸ ꓡꓰ ꓪꓴ-ꓢ ꓡꓰ ꓬꓲꓻ ꓙ ꓢꓲ ꓠꓲ ꓖꓳ ꓡꓱ ꓖꓶ ꓥꓪ ꓠꓴꓽ ꓗꓷ ꓔꓬ ꓪ ꓟꓽ ꓘꓴ꓿ ꓕꓱ ꓗꓪ ꓘꓴ ꓜꓲ ꓞꓳ ꓔꓬ ꓟꓽ ꓥ ꓠꓬ ꓦꓲ ꓫꓬꓹ ꓖꓶ ꓢꓳ ꓔꓯ ꓥꓳ ꓓꓴ ꓕꓲ ꓕꓲ ꓥ ꓪ꓿ ꓪꓴꓸ ꓡꓰ ꓶꓼ ꓤ ꓫꓱꓹ ꓤ ꓐꓯˍ ꓟ ꓠꓽ ꓟꓽ ꓓꓵꓽ ꓙ ꓔꓳꓸ ꓫꓵꓽ ꓗꓪ ꓪꓴ-ꓢ ꓡꓰ ꓠꓴ ꓔꓯ ꓥꓪ ꓔꓯ ꓬꓰ ꓙ ꓔꓬ꓿ ꓠꓬꓲꓸ ꓟꓲ ꓪꓴ-ꓢ ꓡꓰ ꓣꓳ ꓔꓯ ꓛꓲ ꓒꓯꓹ ꓡꓰ ꓒꓯꓹ ꓟꓽ ꓘꓳꓹ ꓟꓽ ꓠ ꓝꓲˍ ꓟ ꓑꓶꓸ ꓓꓴ ꓶꓼ ꓤ ꓫꓱꓹ ꓤ ꓧꓳꓽ ꓖꓶ ꓡ꓿ ꓮ ꓕꓯ ꓔꓬ ꓖꓴ ꓜꓽ ꓓꓴ ꓚꓱꓹ ꓮꓽ ꓐꓽ ꓟ ꓔꓯ ꓬꓰ ꓙ ꓚꓱꓹ ꓕꓲ ꓠꓱ ꓢꓴ ꓔꓯ ꓬꓰ ꓙ ꓚꓱꓹˍ ꓟꓲ ꓕꓱ ꓗꓪ ꓐꓰ ꓖꓶ ꓡ ꓟ ꓑꓶꓸ ꓓꓴ ꓪꓴ-ꓢ ꓔꓯ ꓠꓬ ꓙꓲꓻ ꓙꓲ ꓫꓸ ꓟꓴ ꓬꓲ ꓔꓯ ꓫꓱꓸ ꓖꓶ꓿ ꓪꓴ-ꓢ ꓔꓯ ꓫꓸ ꓟꓴˍ ꓟ ꓫꓸ ꓟꓴˍ ꓟ ꓪꓴꓸ ꓓꓵ ꓕꓵꓼˍ ꓟ ꓫꓱꓸ ꓖꓶˍ ꓟ ꓥ ꓠꓬ ꓬꓲ ꓔꓯ ꓣꓱꓽ ꓙˍ ꓟ ꓕꓲ ꓫꓵꓽ ꓮꓽ ꓙꓵ ꓡꓱꓸꓼ ꓠꓬ ꓬꓲ ꓟꓸ ꓟꓲ ꓠꓬ ꓕꓲ ꓚꓱꓹ ꓗꓪ ꓖꓬ ꓥꓳ꓿ ꓮꓳ ꓟ ꓠꓬ ꓦꓲ ꓟꓽ ꓙꓳ ꓢꓴ ꓦꓲ ꓙꓳ ꓡ꓿ ꓤ ꓠꓱ ꓥ ꓟꓲ ꓬꓲ ꓖꓳ ꓡꓱ ꓙꓳ ꓡ ꓪꓴꓽ ꓡ ꓢꓷꓸ ꓡ ꓢꓷꓸ ꓠꓲꓹ ꓢꓳ ꓡ ꓪꓴꓽ ꓡ ꓮꓽ ꓐꓽ ꓮ ꓟ ꓐꓯ ꓗꓴꓸ ꓡ ꓕꓲ ꓫꓵꓽ ꓫꓵꓽ ꓗꓪ ꓕꓱ ꓡꓱ ꓗꓹ ꓛꓲ ꓕꓽ ꓐꓲ ꓜꓲꓼˍ ꓟ ꓦꓲ ꓘꓴꓽ ꓕꓱ ꓡꓱ ꓒꓬꓽ ꓡ ꓕꓯ ꓪꓴ-ꓢ ꓔꓯ ꓫꓸ ꓟꓴ ꓡꓯꓼ ꓫꓵ ꓪꓴ-ꓢ ꓥꓪ ꓠꓴꓽ ꓜꓶꓻ ꓡꓳꓹ ꓬꓲ ꓗꓪ ꓛꓲ ꓠꓴ ꓕꓯ ꓟꓲ ꓥꓪ ꓠꓴꓽ ꓔꓯ ꓬꓰ ꓙ ꓡꓯ ꓐꓯ ꓓꓴ ꓟ ꓕꓱ ꓡꓱ ꓓꓵꓽ ꓙꓽ ꓠ ꓔ ꓥ꓿ ꓡꓲ ꓟ ꓕꓲ ꓟ ꓡꓲ ꓟ ꓕꓲ ꓟ ꓗꓪ ꓠꓬ ꓓꓵꓽ ꓓꓵꓽ ꓓꓳ ꓓꓳ ꓬꓰˍ ꓟ ꓗꓪ ꓪꓴ-ꓢ ꓡꓰ ꓔ ꓙ ꓥ ꓐꓰ ꓟꓴꓽ ꓖꓪ ꓕꓳ ꓶ 121 ꓕꓱ 8 ꓝꓲꓸ ꓗꓪ ꓕꓱ ꓡꓱ ꓐꓳ ꓔ ꓡꓳ꓿ ꓥꓪ ꓠꓲ ꓵ ꓠꓲ ꓮ ꓟꓶ ꓗꓪ ꓐꓰ ꓮ ꓕꓯꓽ ꓟꓲ ꓠꓴ ꓓꓵꓽ ꓓꓵꓽ ꓓꓳ ꓓꓳ ꓬꓰˍ ꓟ ꓗꓪ ꓬꓰ ꓧꓳꓽ ꓧꓪꓽ ꓡꓰ ꓔ ꓙ ꓥꓳ꓿ ꓠꓬꓲꓸ ꓟꓲ ꓣꓳ ꓜꓶꓻ ꓦꓬꓼ ꓠꓬꓲ ꓠꓯꓸꓼ ꓗꓪ ꓙꓲ ꓙꓲ ꓡꓳꓸ ꓠꓬꓹ ꓕꓯ ꓫꓵꓻ ꓠꓹ ꓟ ꓠꓬ ꓟꓽ ꓫꓸ ꓪ ꓫꓵꓽ ꓥ ꓪ꓿ ꓧꓪꓽ ꓗꓳ ꓓꓱ ꓬꓲ ꓧꓶꓽ ꓧꓶꓽ ꓡꓰ ꓠꓹ ꓟ ꓟꓲ ꓟꓽ ꓫꓸ ꓮꓽ ꓘꓶꓸ ꓢꓽ ꓪ ꓫꓵꓽ ꓜꓶꓻ ꓦꓬꓼ ꓠꓬꓲ ꓥ꓿ ꓧꓪꓽ ꓒꓴ ꓟꓵˍ ꓙꓳ ꓓꓰ ꓗꓪ ꓙꓱꓽ ꓗꓽ ꓔ ꓓꓴ ꓟ ꓠꓴ ꓟꓴꓽ ꓗꓪ ꓙꓱꓽ ꓙꓳˍ ꓓꓴ ꓟ ꓠꓴ ꓢꓪꓸ ꓠꓬꓲ ꓮꓳ ꓟ ꓙꓱꓽ ꓦꓲ ꓟ ꓞꓰꓻ ꓡ ꓚꓬ ꓐꓯ ꓠꓴ ꓮ ꓡ ꓖꓶ ꓐꓯ ꓠꓬꓲ ꓟꓽ ꓟꓶ ꓟ ꓥ꓿ ꓮꓸ ꓫꓵ ꓖꓶ ꓕꓱ ꓠꓬꓲ ꓟꓽ ꓟꓶ ꓒꓯꓼ ꓪꓴꓸ ꓡꓯꓼ ꓓꓰ ꓥꓳ ꓟ ꓟꓳꓻ ꓓꓳ ꓜꓶꓽˍ ꓟ ꓙꓳ ꓙꓳ ꓡꓳꓸ ꓟꓲꓸ ꓜꓶꓽ ꓟꓳꓻ ꓓꓳ ꓜꓶꓽ ꓕꓲ ꓫꓵꓽ ꓔꓯ ꓠꓴ ꓙꓲ ꓙꓲ ꓓꓵꓽ ꓙ ꓠꓬꓲ ꓬꓲ ꓫꓵꓸ ꓒ ꓟ ꓘꓳ ꓓ ꓟ ꓢꓲꓽ ꓟꓴ ꓠꓹ ꓟ ꓠꓽ ꓖꓰ ꓢꓲ ꓠꓲ ꓟꓸ ꓡꓯꓼ ꓗꓸ ꓡꓯꓸ ꓢꓲ ꓑ ꓫꓵꓸ ꓪꓴ ꓡ ꓥꓳ ꓐꓯ ꓠꓽ ꓮꓽ ꓙꓵ ꓡꓱꓸ ꓠꓬ ꓧꓶꓽ ꓡꓰ ꓓꓴ ꓓꓰ ꓥꓳ꓿ ꓙꓲ ꓣꓳ ꓓꓴ ꓓꓰ ꓠꓬꓲꓸ ꓟꓲ ꓣꓳ ꓦꓬꓼ ꓠꓬꓲ ꓗꓪ ꓣꓳ ꓮ ꓟꓶ ꓟꓳꓻ ꓓꓳ ꓑꓴ ꓫꓵꓸ ꓥ ꓟꓲ ꓖꓳ ꓡꓱ ꓥꓳ ꓡꓯ꓿ ꓠꓴ ꓮꓸ ꓙꓵ ꓙꓵ ꓫꓵꓸ ꓠꓬ ꓡꓯ ꓦ ꓑ ꓖꓳ ꓢ ꓬꓲ ꓟꓸ ꓗꓸ ꓢꓲ ꓕꓲ ꓕꓶꓻ ꓫꓬꓹ ꓪꓴ ꓡ ꓓ ꓛꓲ ꓒꓯꓹ ꓟ ꓙꓵꓻ ꓡꓰ ꓧꓶꓽ ꓡꓰ ꓖꓴ ꓪ꓿ ꓙꓲ ꓣꓳ ꓓꓴ ꓓꓰ ꓖꓳ ꓗꓪ ꓘꓶꓻ ꓙꓽ ꓫꓸ ꓓꓴ ꓙꓳˍ ꓟ ꓤ ꓖꓴ ꓤ ꓟꓶ ꓟ ꓡꓳꓸ ꓘꓶꓸ ꓟ ꓗꓪ ꓕꓲ ꓗꓸ ꓠꓽ ꓘꓶꓸ ꓜꓶꓽ ꓠ ꓟꓽ ꓔ ꓐꓷ ꓡꓰ ꓓꓵꓽ ꓙꓽ ꓠꓬ ꓦꓲ ꓢꓲ ꓒꓽ ꓦꓲ ꓢꓲ ꓟ ꓟ ꓠꓴ ꓑ ꓙꓵ ꓡꓰ ꓟ ꓠꓬꓲꓽ ꓣꓳ ꓕꓲ ꓡꓰ ꓠꓻ ꓬꓲ ꓔ ꓐꓯ ꓮꓽ ꓟ ꓡꓰ ꓠꓴ ꓔꓯ ꓣꓱꓽ ꓙ ꓡ ꓡ ꓠꓴ ꓞꓳ ꓠꓬꓲ ꓠꓯ ꓮ ꓕꓯ ꓘꓶꓸ ꓪꓴꓽ ꓧꓶ ꓡꓰ ꓓꓳ ꓡꓰ ꓔꓳꓹ ꓜꓳꓽ ꓫꓵꓽ ꓖꓶ ꓙꓳ ꓠꓹ ꓐꓷ꓿ ꓖꓳ ꓡꓱ ꓥ ꓟꓲ ꓠꓬꓲꓸ ꓟꓲ ꓪꓴ-ꓢ ꓤ ꓠꓱ ꓐꓴ ꓔꓯ ꓠꓽ ꓣꓳ ꓠꓽ ꓙ ꓖꓴ ꓫꓱꓽˍ ꓐꓯ ꓣꓳ ꓔꓯ ꓮ ꓟꓶ ꓞꓳ ꓟꓶꓽ ꓡꓰ ꓐꓯ ꓡ ꓢꓲ ꓥ꓿ ꓮ ꓟꓶ ꓞꓹ ꓟꓶ ꓡ ꓥꓳ ꓟ ꓗꓪ ꓞꓳ ꓟꓯꓹ ꓕꓲ ꓟ ꓙ ꓗꓪ ꓙ ꓖꓴ ꓫꓱꓽ ꓙꓳˍ ꓐꓷˍ ꓐꓯ ꓠꓴ ꓟ ꓕꓱ ꓡꓱ ꓐꓯ ꓡ ꓥꓳ꓿ ꓖꓳ ꓕꓯ ꓮ ꓡꓲ ꓠꓬꓲ ꓠ ꓔ ꓟꓴ ꓓꓴ ꓖꓰ ꓠ ꓔ ꓡꓳꓸ ꓘꓶꓻ ꓖꓰ ꓠ ꓔ ꓟꓴ ꓓꓴ ꓒꓴꓽ ꓖꓰ ꓠ ꓔ ꓕꓽ ꓧꓳꓺ ꓦꓲ ꓓꓯꓽ ꓢ ꓙꓰ ꓠ ꓡꓳ ꓡꓯ꓿ ꓠꓴ ꓙꓲ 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 ꓠꓬꓹ ꓥ ꓟꓲ ꓙꓳ ꓙꓲ ꓒꓶꓻ ꓬꓲꓼ ꓢꓴ ꓟ ꓠꓲ ꓑ ꓕꓯ ꓡ ꓟ ꓠꓽ ꓡꓰ ꓥ ꓡꓯ꓿ ꓖꓳ ꓡꓱ ꓥ ꓟꓲ ꓪꓴ-ꓢ ꓡꓰ ꓣꓳ ꓔꓯ ꓖꓳ ꓡꓱ ꓟ ꓕꓯ ꓡ ꓞꓲ ꓓꓵ ꓓꓵ ꓓꓳ ꓓꓳ ꓬꓰ ꓟ ꓗꓪ ꓢ ꓘꓪ ꓔꓶ ꓢꓴ ꓟꓳꓼ ꓡꓳ ꓔꓶ ꓢꓴ ꓟꓳꓼ ꓡꓳ ꓟꓲꓽ ꓬꓲꓼ ꓢ ꓘꓪ ꓟꓲꓽ ꓬꓲꓼ ꓢꓴ ꓚ ꓒꓶꓽ ꓡꓰ ꓕꓲ ꓢꓴ ꓔꓯ ꓥ ꓟꓲ ꓪꓴ-ꓢ ꓡꓰ ꓕꓲ ꓑꓹ ꓡꓰ ꓕꓲ ꓑꓹ ꓗꓪ ꓠꓴ ꓔꓯ ꓔ ꓙ ꓥꓪ ꓔꓯ ꓔ ꓙ ꓢꓲ ꓠꓲ ꓢꓰꓸ ꓔꓬ ꓪꓳ ꓫꓵꓽ ꓥꓳ꓿ ꓟꓽ ꓥ ꓐꓯ ꓣꓳ ꓜꓴ ꓠꓽ ꓕꓲ ꓧꓪꓹ ꓕꓲ ꓧꓪꓹ ꓓꓵꓽ ꓙ ꓕꓽ ꓙꓳ ꓠꓯ ꓞꓲꓼ ꓦꓲ ꓓꓽ ꓟ ꓗꓪ ꓣꓳ ꓙꓰ ꓗꓹ ꓬꓲ ꓠꓬꓲ ꓠꓻ ꓓꓳ ꓡꓰ ꓢꓴ ꓔꓬ ꓟ ꓗꓪ ꓕꓲ ꓑꓹ ꓔꓲ ꓠꓲ ꓓꓳꓽ ꓤ ꓫꓵꓻ ꓠꓽ ꓔꓳ ꓫꓬꓹ ꓫꓵꓸ ꓡꓰ ꓐꓯ ꓖꓴ ꓟꓽ ꓓ꓿ ꓥꓳ ꓡꓳꓸ ꓓꓴ ꓟꓽ ꓙꓳ꓿ ꓣꓳ ꓔꓯ ꓪꓴꓸ ꓡꓲ ꓕꓲ ꓙꓶꓻ ꓟ ꓗꓪ ꓣꓳ ꓔꓯ ꓟꓽ ꓔꓬ ꓢꓲ ꓪꓴ-ꓢ ꓡꓰ ꓣꓳ ꓔꓯ ꓧꓪꓸ ꓧꓪꓸ ꓓꓻ ꓓꓻ ꓢꓯꓸ ꓔꓬ ꓢ ꓟꓽ ꓑꓶꓸ ꓓꓴ ꓐꓹ ꓐ ꓪꓴ-ꓢꓺꓳ꓾ ꓥꓪ ꓜꓶꓻ ꓦꓬꓼ ꓠꓬꓲ ꓗꓪ ꓥ ꓟꓲ ꓬꓲ ꓠꓽ ꓓꓴ ꓤ ꓟꓽ ꓙꓳ ꓙꓳ ꓕꓱ ꓡꓱ ꓗꓪ ꓙꓲ ꓚꓪ ꓥ ꓟꓲ ꓛꓲ ꓘꓱꓹ ꓡꓯꓽ ꓘꓱꓹ ꓟꓽ ꓘꓹ ꓡꓰ ꓕꓱ ꓡꓱ ꓐꓰ ꓢꓯꓸ ꓔꓬ ꓪ ꓠꓬꓲ ꓠꓴ ꓔꓯ ꓫꓸ ꓟꓳ ꓐꓯ ꓓꓴ ꓟ ꓓꓵꓽ ꓓꓵꓽ ꓓꓳ ꓓꓳ ꓬꓰ ꓟ ꓙꓵꓽ ꓗꓪ ꓪꓴ-ꓢ ꓡꓰ ꓔ ꓙꓽ ꓟ ꓑꓶꓸ ꓓꓴ ꓪꓴ-ꓢ ꓔꓯ ꓫꓸ ꓟꓳ ꓐꓰ ꓣꓳ ꓠꓲꓹ ꓟ ꓠꓯꓸꓼ ꓗꓪ ꓔꓯ ꓥ ꓟꓲ ꓪꓴ-ꓢ ꓔꓯ ꓕꓱ ꓡꓱ ꓜꓶꓸ ꓜꓶꓸ ꓡꓰ ꓕꓱ ꓡꓱ ꓫꓸ ꓟꓳ ꓠꓲꓹ ꓕꓱ ꓟ ꓙꓳ ꓔ ꓠꓽ ꓔ ꓥ꓿ ꓮ ꓡꓲꓳ ꓐꓯ ꓠꓬ ꓟꓴꓽ ꓖꓪ ꓕꓳ ꓶ 23 ꓕꓱ 1 ꓝꓲꓸ 6 ꓝꓲꓸ ꓗꓪ ꓡꓳꓸ ꓠꓬ ꓔꓯ ꓬꓲꓼ ꓧꓳꓽ ꓧꓪꓽ ꓠꓬ ꓮ ꓣꓳ ꓡꓳꓸ ꓒ ꓡꓰ ꓐꓰ ꓥꓪ ꓔꓯ ꓠꓴ ꓔꓯ ꓡꓳꓸ ꓙ ꓢꓴ ꓥ ꓡꓳ꓿ ꓣꓳ ꓠꓽ ꓬꓲꓼ ꓟꓶ ꓔꓬ ꓥ ꓟꓲ ꓬꓲ ꓟꓴꓽ ꓗꓪ ꓞꓳ ꓓꓴ ꓠꓯ ꓣꓳ ꓔꓯ ꓟꓽ ꓬꓲꓼ ꓟꓶ ꓕꓱ ꓡꓱ ꓐꓰ ꓡꓳꓸ ꓙ ꓔꓬ ꓥ꓿ ꓞꓳ ꓫꓵꓽ ꓤ ꓤ ꓠꓱ ꓕꓲ ꓟ ꓔꓯ ꓮꓽ ꓐꓽ ꓮ ꓟ ꓠꓲ ꓕꓱ ꓡꓱ ꓠꓹ ꓠꓬꓹ ꓟ ꓡꓰ ꓐꓰ ꓳꓸ ꓟ ꓢꓲ ꓟꓽ ꓞꓲ ꓪꓴ-ꓢ ꓠꓬ ꓠꓴ ꓐꓰ ꓥꓪ ꓔꓯ ꓥꓪ ꓤ ꓥꓪ ꓠꓱ ꓥꓪ ꓮꓸ ꓟꓲꓽ ꓟ ꓮ ꓡꓲ ꓕꓲ ꓘꓴꓸ ꓗꓪ ꓔꓬ ꓡ ꓐꓯˍ ꓟ ꓠꓬꓲ ꓙꓳ ꓠꓲ ꓙꓳ ꓓꓳ ꓟ ꓠꓲ ꓙꓳ ꓙꓳ ꓛꓳ ꓛꓳ ꓠꓬꓲ ꓢꓲ ꓠꓲ ꓕꓱ ꓡꓱ ꓠꓬꓲ ꓙꓳ ꓪꓴ-ꓢ ꓡꓰ ꓛꓳ ꓔꓬ ꓬꓲ ꓟꓴꓽ ꓗꓪ ꓝꓲ ꓓꓴ ꓑ ꓕꓬ ꓡꓳꓸ ꓙ ꓕꓱ ꓗꓪ ꓙꓳ ꓟ ꓪꓴ ꓗꓪ ꓔꓯ ꓗꓽ ꓠꓬ ꓐꓯ ꓓꓴ ꓟ ꓣꓳ ꓔꓯ ꓪꓴ-ꓢ ꓡꓰ ꓕꓵꓼ ꓪ ꓖꓶ ꓔꓯ ꓟꓴꓽ ꓗꓪ ꓝꓲ ꓓꓴ ꓡꓰ ꓣꓳ ꓔꓯ ꓗꓽ ꓙ ꓔꓬ꓿ ꓖꓳ ꓠꓬꓲ ꓓꓵꓽ ꓓꓳꓹ ꓟ ꓙꓵꓽ ꓗꓪ ꓥ ꓟꓲ ꓥ ꓠꓽ ꓟꓳꓻ ꓓꓴ ꓥꓪ ꓫꓵꓸ ꓗꓴꓸ ꓠꓬꓲ ꓥꓪ ꓠꓽ ꓓ ꓠꓬꓲ ꓥ ꓠꓽ ꓙꓲ ꓑ ꓡ ꓠꓬꓲ ꓜ ꓟꓴ ꓗꓴꓸ ꓠꓬꓲ ꓮꓸ ꓫꓵ ꓐꓯ ꓓꓴ ꓟꓽ ꓙꓳ ꓟ ꓠꓴ ꓡꓰ ꓐꓯ ꓥꓳ ꓐꓯ ꓟꓽ ꓙꓳ꓿ ꓮ ꓡꓲ ꓥ ꓟꓲ ꓪꓴ-ꓢ ꓤ ꓠꓬꓲ ꓠꓽ ꓪꓴ-ꓢ ꓪꓴꓸ ꓠꓬꓲ ꓥꓪ ꓔꓯ ꓢꓯꓼ ꓪꓽ ꓧꓳꓽ ꓖꓶ ꓠꓬꓲ ꓪꓴ-ꓢ ꓔꓯ ꓫꓸ ꓟꓳ ꓐꓰ ꓐꓯ ꓙꓲꓽ ꓙꓳ ꓥ꓿ ꓥꓪ ꓟ ꓕꓲ ꓟ ꓥꓪ ꓟ ꓕꓲ ꓟ ꓠꓯꓸꓼ ꓗꓪ ꓥꓳ ꓐꓯ ꓥꓳ ꓐꓯ ꓠꓬ ꓮꓽ ꓢꓳ ꓡꓶꓸ ꓑ ꓵ ꓟ ꓗꓪ ꓵ ꓗꓷ ꓥꓳ꓿ ꓟꓴꓽ ꓖꓪ ꓕꓳ ꓶ 65 ꓕꓱ 10 ꓝꓲ 11 ꓝꓲ ꓗꓪ ꓟꓴꓽ ꓗꓪ ꓐ ꓖꓶ ꓡ꓾ ꓟꓴꓽ ꓦ ꓦ ꓖꓶ ꓡ꓿ ꓕꓲ ꓫꓵꓽ ꓮ ꓟꓶ ꓠꓬꓲꓸ ꓟꓲ ꓓꓵ ꓗꓪ ꓟꓳꓻˍ ꓟ ꓜꓽ ꓫꓵꓽ ꓓꓳ ꓫꓵꓽ ꓢꓷꓹ ꓢꓷ ꓡꓳ ꓢꓷ ꓕꓱ ꓟ ꓣꓳꓽ ꓠꓲꓹ ꓔꓶ ꓔ ꓡ꓾ ꓣꓳꓽ ꓟꓽ ꓔꓶ ꓔ꓿ ꓣꓳꓽ ꓟꓽ ꓔꓶ ꓔ ꓥ ꓟꓲ ꓣꓳꓽ ꓜꓽ ꓪ꓿ ꓔꓶ ꓢꓴ ꓠꓬ ꓚꓲꓸ ꓓꓳ ꓢꓲ ꓔꓶ꓾ ꓢꓯꓼ ꓕꓵꓼ ꓢꓲ ꓔꓶ꓿ ꓕꓲ ꓧꓪꓹ ꓕꓲ ꓧꓪꓹ ꓞꓳ ꓟꓳꓽ ꓕꓲ ꓜꓴꓻ ꓠꓬ ꓮꓽ ꓘꓶꓻ ꓢꓲ ꓥ꓿ ꓑꓶꓸ ꓫꓴꓸ ꓟꓲ ꓟꓽ ꓕꓽ ꓮꓸ ꓠꓬꓲꓽ ꓟꓽ ꓕꓽ ꓠꓬ ꓫꓸ ꓤ ꓠꓬ ꓢꓶꓽ ꓗꓪ ꓙ ꓬꓲꓻ ꓑꓵꓸ ꓠꓬ ꓤꓲ ꓡꓱꓼ ꓬꓰ ꓠꓴ ꓟ ꓠꓸ ꓑꓴ ꓘꓴ ꓙ ꓕꓳ ꓶ ꓖꓪ ꓠꓴ ꓟ ꓠꓴ ꓚꓬꓹ ꓡꓰ ꓚꓬꓹ ꓖꓴ ꓟꓽ ꓓ ꓠꓲꓹ ꓜꓲ ꓠꓱꓸ ꓡꓰ ꓟꓽ ꓟꓽ ꓡꓰ ꓔꓬ ꓟꓽ ꓠ ꓠꓯꓼ ꓠꓯꓼ ꓟꓶ ꓘꓶꓻ ꓟꓽ ꓟꓽ ꓕꓽ ꓟꓳꓼ ꓡꓳ ꓟꓽ ꓟꓽ ꓠ ꓪ ꓫꓵꓽ ꓥꓳ ꓙ ꓠꓲ ꓮꓸ ꓓꓲꓽ ꓫꓸ ꓢꓲ ꓠꓲ ꓜꓻ ꓕꓲ ꓢꓶꓽ ꓡꓰ ꓪ ꓜꓽ ꓓꓻ ꓥ꓿ ꓢꓯꓼ ꓕꓵꓼ ꓢꓯꓼ ꓩꓴ ꓠ ꓔ ꓟ ꓢꓴ ꓓꓵꓽ ꓥ ꓛꓲ ꓮꓽ ꓖ ꓟꓲ ꓬꓰ ꓢꓴ ꓮꓽ ꓟꓬꓹ ꓢꓯꓼ ꓕꓵꓼ ꓙꓲ ꓥ꓿ ꓪꓴꓸ ꓡꓱ ꓫꓵꓽ ꓔꓯ ꓐꓯ ꓗꓸ ꓠꓬ ꓐꓯ ꓕꓲ ꓗꓪ ꓣꓳ ꓜꓽ ꓣꓳ ꓠꓱ ꓐ ꓪꓽ ꓢꓴ ꓡꓲ ꓥꓳ ꓓꓰ ꓒꓬꓱꓼ ꓡ ꓐꓷˍ ꓥꓳ꓿ ꓮ ꓗꓪ ꓟꓽ ꓢꓷꓸ ꓬꓰ ꓠꓯ ꓜꓽ ꓟ ꓢꓶꓽ ꓐꓯ ꓡꓰ ꓠꓲ ꓮꓽ ꓚꓵ ꓟꓽ ꓟꓸ ꓓ ꓠꓴ ꓜꓽ ꓠꓴ ꓠꓴ ꓟ ꓜꓽ ꓟ ꓢꓶꓽ ꓐꓯ ꓓꓴ ꓟꓽ ꓢꓷꓸ ꓟ ꓜꓽ ꓗꓳꓸ ꓐꓱ ꓫꓵꓽ ꓜꓽ ꓒꓶꓽ ꓐꓱ ꓬꓰ ꓟꓽ ꓢꓷꓸ ꓡ ꓟ꓿ ꓖꓳ ꓡꓱ ꓠꓬꓲ ꓕꓲ ꓗꓪ ꓪꓴ-ꓢ ꓡꓰ ꓣꓳ ꓔꓯ ꓔꓶ ꓟꓽ ꓛꓲ ꓛꓲ ꓜꓽ ꓕꓲ ꓖ ꓔꓶ ꓟꓽ ꓛꓲ ꓛꓲ ꓕꓱ ꓡꓱ ꓟꓷꓽ ꓠꓷꓹ ꓗꓷ ꓖ ꓜꓽ ꓒꓴ ꓔꓲꓸ ꓟꓽ ꓛꓲ ꓐꓵ ꓞꓲꓼ ꓙꓲ ꓟꓽ ꓛꓲ ꓮ ꓟꓶ ꓦꓬꓼ ꓪꓴꓽ ꓐꓯ ꓟ ꓡꓰ ꓠꓲ ꓜꓽ ꓠꓱ ꓐꓴ ꓔꓯ ꓠꓽ ꓙꓳꓽ ꓓꓽ ꓟ ꓢꓳ ꓢꓲ ꓠꓲ ꓪꓴꓽ ꓟꓸ ꓟꓲꓽ ꓟ ꓙꓲꓽ ꓙꓲ ꓟꓸ ꓛꓲ ꓢꓲ ꓥ꓿ ꓖꓶ ꓟꓽ ꓢꓷ ꓥꓳ ꓤ ꓮꓸ ꓫꓵ ꓔꓯ ꓢꓳ ꓤ ꓮꓸ ꓫꓵ ꓔꓯ ꓗꓰꓸ ꓤ ꓮꓸ ꓫꓵ ꓔꓯ ꓙꓵꓽ ꓙꓵꓽ ꓟꓽ ꓛꓲ ꓥꓳ ꓤ ꓬꓲ ꓕꓱ ꓕꓱ ꓡꓱ ꓖꓪ ꓡꓰ ꓗ ꓔ ꓕꓽ ꓕꓱ ꓡꓱ ꓫꓵꓽ ꓦꓬꓼ ꓠꓬꓲ ꓜꓶꓻ ꓠꓯꓸꓼ ꓗꓪ ꓣꓳ ꓔꓯ ꓗꓳꓸ ꓬꓯꓼ ꓝꓲˍ ꓮ ꓡꓲꓳ ꓐꓯ ꓠꓬ ꓜꓽ ꓫꓵꓽ ꓜꓽ ꓙꓵꓽ ꓓꓳ ꓫꓵꓽ ꓓꓳ ꓙꓵꓽ ꓣꓳ ꓟꓽ ꓬꓲ ꓔ ꓟꓶꓽ ꓞꓳꓽ ꓟꓶꓽ ꓠꓶ ꓑꓶꓸ ꓫꓴꓸ ꓟꓲ ꓬꓰ ꓢꓴ ꓠꓬꓲ ꓜꓽ ꓔꓶ ꓢꓴ ꓬꓲ ꓪꓽ ꓦ ꓟꓲ ꓗꓪ ꓠꓽ ꓠꓬꓲ ꓟꓶꓽ ꓞꓳꓽ ꓢꓲ ꓟꓶꓽ ꓠꓶ ꓠꓽ ꓟꓽ ꓙꓳˍ ꓟ ꓕꓲ ꓫꓵꓽ ꓮ ꓟꓶ ꓣꓳ ꓜꓶꓻ ꓦꓬꓼ ꓠꓬꓲ ꓗꓪ ꓟꓲꓽ ꓣꓱꓽ ꓢꓴ ꓪꓴꓸ ꓕꓯ ꓬꓲ ꓪꓽ ꓠꓲ ꓔꓶ ꓓꓳ ꓡ ꓣꓳ ꓔꓯ ꓪꓴꓽ ꓡ ꓕꓲ ꓡꓯꓼ ꓥꓳ ꓡꓯ ꓥ꓿ ꓖꓳ ꓠꓬꓲ ꓜꓻ ꓶꓼ ꓜꓻ ꓫ ꓝꓲꓸ ꓡꓰ ꓟꓽ ꓙꓳˍ꓿ ꓮ ꓕꓽ ꓡꓰ ꓶꓼ ꓫ ꓠꓬꓲ ꓖꓽ ꓮ ꓕꓽ ꓡꓰ ꓔꓶ ꓠꓬꓲ ꓖꓽ ꓔꓳ ꓫꓵꓽ ꓜꓶꓻ ꓦꓬꓼ ꓠꓬꓲ ꓠꓯꓸꓼ ꓗꓪ ꓣꓳ ꓔꓯ ꓔꓬ ꓝꓲˍ ꓟꓽ ꓢꓯꓼ ꓕꓵꓼ ꓔ ꓥ ꓟꓲ ꓢ ꓢ ꓡꓰ ꓟꓷꓽ ꓠꓷꓹ ꓟꓽ ꓔꓯ ꓞꓳ ꓡ ꓕꓲ ꓖꓼ ꓓꓰ ꓥꓳ꓿ ꓮ ꓡꓲ ꓜꓽ ꓠꓬꓲ ꓕꓲ ꓖꓼ ꓠꓴ ꓮꓸ ꓫꓵ ꓠꓵ ꓡꓰ ꓖꓳ ꓫꓵꓽ ꓪ ꓜꓽ ꓓꓻ ꓟ ꓦꓬꓼ ꓠꓬꓲ ꓣꓳ ꓔꓯ ꓕꓱ ꓡꓱ ꓗꓷ ꓡ꓿ ꓕꓱ ꓡꓱ ꓫꓵꓽ ꓜꓶꓻ ꓦꓬꓼ ꓠꓬꓲ ꓠꓽ ꓪ ꓟꓽ ꓓ ꓡꓯ꓿ ꓥ ꓠꓴꓽ ꓮ ꓑ ꓪꓴꓻ ꓦꓬꓼ ꓠꓬꓲ ꓗꓪ ꓠꓽ ꓠꓴ ꓠꓽ ꓮꓽ ꓔꓳˍ ꓟꓽ ꓥ ꓟ ꓠꓴ ꓠꓯꓼ ꓠꓯꓼ ꓙꓳ ꓠꓲ ꓟꓶꓼ ꓘꓶꓽ ꓓꓶꓽ ꓩꓴˍ ꓟ ꓡꓰ ꓠꓲ ꓘꓶꓽ ꓫ ꓜꓽ ꓟ ꓡꓰ ꓜꓽ ꓪ ꓟꓽ ꓓ꓿ ꓳꓸ ꓠꓬꓲ ꓗꓪ ꓛꓲ ꓢꓯꓼ ꓕꓵꓼ ꓠꓬꓲ ꓫꓵꓽ ꓥ ꓪ꓿ ꓖꓳ ꓡꓱ ꓥ ꓟꓬ ꓟꓶ ꓣꓳ ꓜꓶꓻ ꓣꓳ ꓦꓬꓼ ꓠꓬꓲ ꓗꓪ ꓧꓶꓽ ꓒ ꓕꓲ ꓜꓲꓽˍ ꓡꓰ ꓪ ꓔꓲ ꓕꓲ ꓫꓵꓽˍ ꓡꓰ ꓐꓯ ꓠꓲ ꓥ ꓥ ꓐꓯ ꓠꓲ ꓜꓽ ꓘꓹ ꓠꓬꓲ ꓕꓲ ꓖꓼ ꓕꓱ ꓫꓵꓽ ꓜꓶꓻ ꓦꓬꓼ ꓠꓬꓲ ꓗꓪ ꓗꓳꓸ ꓪ ꓠꓬꓲ ꓪꓴ-ꓢ ꓔꓯ ꓫꓸ ꓟꓳ꓿ ꓜꓽ ꓓꓴ ꓓꓳꓻ ꓓꓴ ꓜꓽ ꓫꓵꓽ ꓜꓽ ꓙꓵꓽ ꓗꓪ ꓥ ꓟꓲ ꓪꓴ-ꓢ ꓔꓯ ꓫꓸ ꓟꓳ꓿ ꓖꓳ ꓡꓱ ꓥ ꓟꓲ ꓕꓲ ꓘꓶꓽ ꓢꓯꓼ ꓖꓶ ꓠꓲꓹ ꓫꓸ ꓟ ꓠꓬ ꓕꓱ ꓡꓱ ꓥꓳ꓿ ꓢꓶꓹ ꓢꓶ ꓕꓱ ꓡꓱ ꓫꓵꓽ ꓜꓽ ꓔ ꓑꓳꓸ ꓪꓴ-ꓢ ꓔꓯ ꓪꓽ ꓘꓴ ꓣꓴ ꓜꓽ ꓪ ꓠꓹ ꓟ ꓠꓬ ꓮꓽ ꓘꓶꓸ ꓣꓳ ꓚꓲ ꓥ꓿ ꓮꓸ ꓫꓵ ꓪꓴꓸ ꓠꓬꓲ ꓥ ꓡ꓿ ꓕꓲ ꓕꓱ ꓠꓬ ꓪꓴ-ꓢ ꓡꓰ ꓚꓰꓼ ꓠꓽ ꓚꓰꓼ ꓔ ꓥꓳ꓿ ꓖꓳ ꓡꓱ ꓥ ꓟꓲ ꓞꓳ ꓤ ꓥ ꓟꓲ ꓚꓰꓼ ꓔ ꓦꓴ ꓬꓲ ꓥ ꓠꓴ ꓣꓳ꓿ ꓪꓴ-ꓢ ꓢꓶꓹ ꓢꓶ ꓚꓰꓼ ꓔ ꓟ ꓔꓯ ꓞꓳ ꓤ ꓥ ꓟꓲ ꓪꓴ-ꓢ ꓔꓯ ꓔꓽ ꓣꓳ ꓠꓲ ꓚꓰꓼ ꓔ ꓦꓴ ꓬꓲ꓿ ꓬꓲ ꓓꓱꓼ ꓝꓲꓸ ꓟꓽ ꓥ ꓕꓽ ꓓꓱꓼ ꓡ ꓠ ꓪꓴꓽ ꓡ ꓠ꓾ ꓬꓲ ꓪꓴꓽ ꓝꓲꓸ ꓟꓽ ꓥ ꓕꓽ ꓪꓴꓽ ꓙꓰ ꓡ ꓠ꓾ ꓮ ꓶꓸ ꓧꓪꓽ ꓤ ꓥ ꓟꓲ ꓠꓴ ꓪꓴ-ꓢ ꓡꓰ ꓚꓰꓼ ꓔ ꓟ ꓠꓽ ꓪꓴꓸ ꓗꓪ ꓟꓽ ꓛꓵꓹ ꓕꓽ ꓞꓳ ꓤ ꓟ ꓠꓲ ꓚꓵꓹ ꓙꓶ ꓪꓴ ꓒꓴꓽ ꓙꓶ ꓪꓴ ꓣꓳ ꓠꓲ ꓬꓲ ꓖꓳ ꓡꓱ ꓒꓬꓱꓼ ꓡꓳ ꓫꓵ꓿ ꓮ ꓕꓽ ꓣꓳ ꓪꓴ-ꓢ ꓤ ꓠꓱ ꓐꓴ ꓠꓬ ꓮ ꓡꓲ ꓬꓰ ꓠ ꓔ ꓐꓯ ꓕꓽ ꓐꓹ ꓐ ꓪꓴ-ꓢ ꓳ꓾ ꓮ ꓶꓸ ꓧꓪꓽ ꓤ ꓥꓳ꓾ ꓮ ꓣꓱꓽ ꓧꓪꓽ ꓤ ꓥꓳ꓾ ꓠꓬꓲꓸ ꓟꓲ ꓢꓶꓹ ꓢꓶ ꓡꓳ ꓢꓶ ꓤ ꓥꓳ꓿ ꓕꓲ ꓗꓪ ꓐꓰ ꓞꓳ ꓤ ꓡꓰ ꓚꓰꓼ ꓗꓷ ꓔ ꓟ꓾ ꓞꓳ ꓤ ꓡꓰ ꓫꓳꓹ ꓗꓷ ꓔ ꓟ ꓗꓪ ꓐꓰ ꓥꓪ ꓖꓳ ꓓꓱ ꓗꓪ ꓠ ꓡ ꓓꓴ꓾ ꓪꓴꓽ ꓓꓰ ꓠ ꓡ ꓓꓴ꓾ ꓮꓸ ꓫꓵ ꓠ ꓡ ꓓꓴ ꓙꓳˍ ꓟ ꓥ ꓟꓲ ꓥꓪ ꓠꓽ ꓟꓽ ꓢꓷꓸ ꓠꓴ ꓢꓷꓸˍ ꓥꓳ꓿ ꓠꓴ ꓠꓽ ꓪꓽ ꓠꓬꓲˍ ꓡꓳ꓿ ꓮꓸ ꓫꓵˍ ꓟꓲ ꓬꓰ ꓐ ꓡ ꓢꓴ ꓥ ꓪꓽ ꓘꓴ ꓢꓲ ꓠꓲ ꓜꓽ ꓳ ꓡꓱ ꓥꓳ ꓐꓯ ꓠꓴ ꓖꓳ ꓓꓱ ꓗꓪ ꓓꓳ ꓜꓽ ꓜꓯꓸˍ ꓟꓲ ꓠꓴ ꓔꓯ ꓟꓽ ꓖꓳ ꓡ ꓐꓰ ꓪꓴ-ꓢ ꓕꓳ ꓶ ꓗꓪ ꓕꓱ ꓡꓱ ꓐꓳ ꓔ ꓥ꓿ ꓪꓴ-ꓢ ꓬꓲ ꓪꓽ ꓠꓬꓲˍ ꓟ ꓗꓪ ꓐꓰ ꓧꓪꓸ ꓡꓰ ꓥ꓿ ꓟꓽ ꓥ ꓢꓲ ꓛꓬꓻ ꓠꓲ ꓪꓴ-ꓢ ꓔꓯ ꓠꓽ ꓫꓸ ꓟꓴ ꓠꓽ ꓟꓽ ꓐꓯ ꓢꓲ ꓠꓲ ꓟꓳꓻ ꓟꓴ ꓞꓲꓽ ꓡꓰ ꓟꓽ ꓞꓲꓽ ꓞꓲꓽ ꓕꓱ ꓡꓱ ꓜꓽ ꓗꓹ ꓠꓬꓹ ꓥꓳ ꓐꓯ ꓠꓬ ꓠꓴ ꓠꓯ ꓗꓳ ꓓꓱꓽ ꓗꓪ ꓠꓽ ꓠꓲ ꓓꓳꓼ ꓖꓶ ꓜꓽ ꓜꓯꓼ ꓡ ꓘꓴ ꓥ꓿ ꓮꓳ ꓠꓲ ꓮ ꓟꓶ ꓡꓯꓼ ꓫꓵ ꓧꓪꓸ ꓛꓲ ꓢꓲ ꓠꓲ ꓢꓶꓹ ꓢꓶ ꓡꓳ ꓢꓶ ꓮꓸ ꓫꓵ ꓜꓽˍ ꓥ ꓟꓲ ꓪꓴ-ꓢ ꓠꓴ ꓔꓯ ꓫꓸ ꓟꓴ ꓕꓱ ꓗꓪ ꓟꓽ ꓙꓲˍ ꓟ ꓮꓸ ꓫꓵ ꓞꓳ ꓤ ꓡꓰ ꓬꓰ ꓔ ꓟ ꓣꓳ ꓔꓯ ꓠ ꓡ ꓓꓴ ꓗꓳ ꓓꓱꓽ ꓗꓪ ꓐꓬ ꓡꓰ ꓓꓴ ꓓꓳꓼ ꓙꓳˍ ꓥ ꓟꓲ ꓠꓴ ꓠꓬ ꓪꓽ ꓠꓬꓲˍ ꓡꓳ꓿ ꓞꓳ ꓤ ꓠꓲ ꓬꓰ ꓔ ꓟ ꓮꓽ ꓙꓵ ꓔꓯ ꓠꓴ ꓒꓬꓹ ꓐ ꓡ ꓡꓳ꓿ ꓠꓴ ꓗꓪ ꓐꓰ ꓬꓰ ꓙ ꓡꓯ ꓐꓯ ꓢꓲ ꓠꓲ ꓜꓽˍ ꓕꓽ ꓠꓽ ꓮꓸ ꓫꓵ ꓤ ꓡꓰ ꓠꓲ ꓣꓳ ꓗꓳ ꓓꓱꓽ ꓗꓪ ꓙꓲ ꓖꓴ ꓙꓳˍ ꓟ ꓕꓲ ꓒꓬꓱꓼ ꓡ ꓥꓳ꓿ ꓜꓽ ꓫꓵꓽ ꓜꓽ ꓙꓲꓽ ꓑꓶꓸ ꓓꓴ ꓪꓴ-ꓢ ꓔꓯ ꓫꓸ ꓟꓴ꓿ ꓛꓳꓽ ꓟ ꓕꓲ ꓟ꓾ ꓛꓳꓽ ꓟ ꓕꓲ ꓟ ꓠꓬ ꓒꓴ ꓣꓱꓽ ꓪ ꓠꓬꓲ ꓫꓸ ꓟꓴ ꓐꓰ ꓬꓳ-ꓐꓲ ꓕꓳ ꓶ 22 ꓕꓱ 25 ꓝꓲꓸ ꓗꓪ ꓡꓳꓹ ꓠꓬꓲ ꓓꓴ ꓬꓰ ꓡꓯ꓿ 22 ꓕꓱ 25 ꓝꓲꓸ ꓗꓪ ꓮꓸ ꓫꓵˍ ꓟꓲ ꓬꓰ ꓐ ꓡ ꓢꓴ ꓠꓽ ꓠꓴ ꓐꓱ ꓶ ꓫꓵꓻ ꓘꓴꓸ ꓒꓬꓱꓼ ꓡ ꓥꓳ꓿ ꓠꓴ ꓐꓱ ꓶ ꓒꓴ ꓘꓴꓸ ꓒꓬꓱꓼ ꓡ ꓥꓳ꓿ ꓒꓴ ꓘꓴꓸ ꓫꓵꓻ ꓘꓴꓸ ꓟ ꓠꓯ ꓮꓸ ꓫꓵˍ ꓟꓲ ꓬꓰ ꓐ ꓡ ꓢꓴ ꓪꓴ-ꓢ ꓥ ꓙꓳ꓿ ꓪꓴ-ꓢ ꓡꓰ ꓣꓳ ꓔꓯ ꓒꓴ ꓣꓱꓽ ꓪ ꓝꓲˍ ꓟ ꓜꓽ ꓓꓴ ꓓꓳꓻ ꓓꓴ ꓣꓱꓽ ꓬꓯꓼˍ ꓟ ꓒꓴ ꓤ ꓫꓵꓻ ꓤ ꓒꓴ ꓤ ꓫꓵꓻ ꓤ ꓐꓯˍ ꓟ ꓠꓽ ꓠ ꓠꓴ ꓪꓽ ꓙꓳˍ ꓡꓰ ꓮꓽ ꓙꓵ ꓟ ꓗꓪ ꓬꓲ ꓚꓰ ꓖꓴ ꓥꓶˍ ꓟ ꓟꓲ ꓬꓲ ꓚꓰ꓾ ꓙꓲˍ ꓟ ꓟꓲ ꓬꓲ ꓚꓰ ꓥꓳ꓿ ꓠꓴ ꓒꓴ ꓟꓽ ꓠꓵ ꓐꓯ ꓥꓳ ꓐꓯ ꓠꓬ ꓠꓴ ꓒꓴ ꓟꓽ ꓠꓵ ꓠꓵ ꓟꓽ ꓜꓱꓽ ꓜꓱꓽ ꓠꓴ ꓮꓸ ꓫꓵ ꓗꓪ ꓕꓲ ꓠꓶꓸ ꓙꓰˍ ꓐꓯ ꓕꓲ ꓖ ꓖ ꓔ ꓑꓳꓸ ꓠꓬ ꓒꓴˍ ꓕꓲ ꓥꓳ꓿ ꓕꓱ ꓡꓱ ꓥ ꓪ꓿ ꓖꓳ ꓠꓬꓲ ꓒꓴ ꓠꓬ ꓪꓴ-ꓢ ꓗꓪ ꓐꓰ ꓡꓻˍ ꓟ ꓥ꓿ ꓒꓴ ꓘꓴꓸ ꓫꓵꓻ ꓘꓴꓸ ꓠꓬ ꓪꓴ-ꓢ ꓠꓯꓸꓼ ꓗꓪ ꓥ ꓐꓰ ꓬꓳ-ꓐꓲ ꓕꓳ ꓶ 22 ꓕꓱ 25 ꓝꓲꓸ ꓠꓯꓸꓼ ꓗꓪ ꓬꓳ-ꓐꓲ ꓥ ꓟꓲ ꓕꓱ ꓡꓱ ꓚꓬꓹ ꓟꓶ ꓡꓰ ꓟ ꓑꓶꓸ ꓓꓴ ꓪꓴ-ꓢ ꓔꓯ ꓟꓲ ꓓꓳꓽ ꓖꓶ ꓔꓬ ꓥ꓿ ꓥꓪ ꓠꓴ ꓜꓽ ꓖꓴ ꓡꓯꓸ ꓦꓬꓼ ꓠꓬꓲ ꓗꓪ ꓟꓴꓽ ꓖꓪ ꓧꓳꓽ ꓒ ꓬꓰˍ ꓕꓯ ꓘꓳ ꓫꓵꓽ ꓛꓲ ꓡ ꓕꓯ ꓠꓽ ꓓꓰꓽ ꓗꓹ ꓛꓲ ꓥ꓿ ꓘꓳ ꓫꓵꓽ ꓛꓲ ꓡ ꓕꓯ ꓕꓲ ꓘꓳ ꓕꓲ ꓘꓳꓼ ꓔꓲ ꓒꓴ ꓔꓲ ꓦ ꓓꓴ ꓟ ꓠꓯꓹ ꓟꓸ ꓒ ꓪꓴꓽ ꓔꓯ ꓐꓱ ꓖꓶ ꓡ ꓪꓴꓽ ꓫꓬ ꓠꓯ ꓟꓲꓽ ꓙ ꓒ ꓠꓲ ꓕꓲ ꓘꓳꓼ ꓕꓽ ꓢꓲ ꓠꓲ ꓕꓲ ꓧꓪꓸ ꓕꓲ ꓕꓱ ꓐꓱ ꓡ ꓥꓳ꓿ ꓮ ꓡꓯ ꓠꓯ ꓪꓴꓸ ꓟ ꓠꓽ ꓠꓲ ꓮ ꓠꓬ ꓐꓱ ꓡ ꓚꓵ ꓕꓽ ꓫꓸ ꓪ ꓒꓴ ꓔ ꓒꓴ ꓟꓽ ꓙꓳ ꓬꓰ ꓥ꓿ ꓮ ꓡꓲ ꓔ ꓪ ꓕꓽ ꓘꓶꓸ ꓗ ꓛꓲ ꓮ ꓕꓽ ꓕꓲ ꓧꓪꓸ ꓧꓪ ꓐꓴ ꓞꓲꓼ ꓤ ꓥ ꓟꓶ ꓛꓲ ꓤ ꓥ ꓮ ꓔꓯ ꓐꓴ ꓪ ꓡ ꓕꓽ ꓘꓶꓸ ꓗ ꓛꓲ ꓖꓳ ꓕꓯ ꓦꓬꓼ ꓠꓬꓲ ꓗꓪ ꓕꓱ ꓡꓰ ꓥꓳ꓿ ꓮ ꓟꓶ ꓣꓳ ꓦꓬꓼ ꓠꓬꓲ ꓗꓪ ꓠꓴ ꓢꓪꓸ ꓠꓬꓲ ꓦ ꓐ ꓕꓲ ꓟ ꓕꓲ ꓟ ꓞꓰꓹ ꓤ ꓥ ꓒꓴ ꓕꓲ ꓧꓪꓸ ꓡꓰ ꓟꓽ ꓜꓱꓽ ꓠꓬꓲ ꓐꓯ ꓢꓴ ꓮꓽ ꓞꓳ ꓤ ꓡ ꓮ ꓗꓪ ꓡꓰ ꓙꓳ ꓟꓽ ꓚꓰꓼ꓿ ꓮ ꓟꓶ ꓣꓳ ꓜꓶꓻ ꓣꓳ ꓦꓬꓼ ꓠꓬꓲ ꓗꓪ ꓠꓽ ꓦ ꓟꓲꓽ ꓬꓰ ꓢꓴ ꓥ ꓕ ꓑꓳꓸ ꓠꓬ ꓦ ꓐ ꓕꓲ ꓟ ꓞꓰꓹ ꓠꓬ ꓮ ꓡꓲ ꓖꓶ ꓠꓲ ꓮ ꓔꓲꓸ ꓤ ꓔꓲꓸ ꓠꓲ ꓫꓱꓹ ꓒꓴ ꓟ ꓔꓯ ꓠꓲ ꓫꓱꓹ ꓪ ꓥꓳ꓿ ꓳ ꓟ ꓪꓴ-ꓢ ꓣꓱꓽ ꓛꓰ ꓥꓳ ꓡꓯ꓿ ꓟꓽ ꓥ ꓡꓯ ꓠꓴ ꓬꓲ ꓘꓳꓼ ꓡꓰ ꓠꓴ ꓠꓴ ꓒꓴ ꓕꓲ ꓫꓱꓹ ꓡꓰ ꓫꓱꓹ ꓪ ꓟꓴ ꓓ꓿ ꓮ ꓠꓱ ꓟꓲ ꓠꓱ ꓥ ꓠꓴ ꓗꓳꓸ ꓡ ꓟ ꓗꓪ ꓥꓪ ꓠꓴꓽ ꓠꓽ ꓚꓽ ꓚꓽ ꓐꓯ ꓥꓳ ꓐꓯ ꓠꓽ ꓢꓷꓸ ꓠꓲꓹ ꓠꓽ ꓢꓷꓸ ꓠꓽ ꓟꓽ ꓢꓷꓸ ꓔ ꓪꓴꓸ ꓖꓶ ꓙꓳꓽ ꓟꓸ ꓒ ꓟ ꓠꓬꓲꓽ ꓘꓳꓼ ꓛꓲ ꓡꓰ ꓩꓴ ꓦ ꓥ꓿ ꓮ ꓕꓽ ꓠꓽ ꓠꓴ ꓓꓵꓽ ꓙ ꓠꓬꓲ ꓠꓽ ꓦ ꓐ ꓕꓲ ꓟ ꓟ ꓡꓳꓽ ꓟꓲꓽ ꓒꓴ ꓟ 60 ꓒꓯꓼ ꓮꓽ ꓠꓽ ꓗꓹ ꓛꓲ ꓠꓲ ꓮ ꓟꓶ ꓪꓴꓸ ꓫꓵꓽ ꓕꓽ ꓐꓯ ꓘꓹ ꓠꓯ ꓥ꓿ ꓮ ꓟꓶ ꓠꓽ ꓪꓴꓸ ꓫꓵꓽ ꓟ ꓥ ꓗꓴꓸ ꓪꓴꓸ ꓡ ꓟ ꓗꓪ ꓠꓬ ꓕꓱ ꓡꓱ ꓘꓶꓻ ꓡꓶꓽ ꓓꓴ ꓮꓽ ꓟꓬꓹ ꓫꓵꓽ ꓙꓳ ꓟꓽ ꓐꓲ ꓜꓲ ꓣꓱꓽ ꓟꓽ ꓪ ꓜꓽ ꓟꓽ ꓪ ꓬꓲ ꓫꓵꓹ ꓙ ꓮꓽ ꓟꓬꓹ ꓫꓵꓽ ꓗꓪ ꓪꓴꓽ ꓧꓶꓹ ꓔꓬ ꓥ꓿ ꓖꓳ ꓡꓱ ꓥ ꓟꓲ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓒꓴ ꓐꓯˍ ꓟ ꓕꓱ ꓟ ꓠꓬ ꓦ ꓐ ꓠꓬꓲꓽ ꓢ ꓟ ꓬꓲ ꓖꓳꓽ ꓟ ꓕꓽ ꓡꓰ ꓟꓽ ꓗ ꓡ ꓠꓬꓲ꓿ ꓬꓲ ꓖꓳ ꓡꓱ ꓕꓲ ꓦ ꓡꓰ ꓕꓲ ꓦ ꓠꓯꓸꓼ ꓗꓪ ꓠꓬ ꓒꓴ ꓓꓳ ꓡ ꓚꓱꓹ ꓒꓴ ꓓꓵꓽ ꓡ ꓚꓱꓹ ꓕꓱ ꓡꓱ ꓐꓰ ꓔꓳꓸ ꓫꓵꓽ ꓜꓶꓻ ꓦꓬꓼ ꓠꓬꓲ ꓠꓯꓸꓼ ꓗꓪ ꓣꓳ ꓔꓯ ꓢꓯꓸ ꓔꓬ ꓝꓲ ꓡ ꓕꓯ ꓪꓴ-ꓢ ꓔꓯ ꓫꓸ ꓟꓴ꓾ ꓪꓴ-ꓢ ꓪꓴꓸ ꓠꓬꓲ ꓥ ꓪ꓾ ꓪꓴ-ꓢ ꓑꓶꓸ ꓓꓴ ꓥꓪ ꓠꓴꓽ ꓔꓯ ꓕꓱ ꓡꓱ ꓫꓵꓽ ꓙꓳ ꓢ ꓗꓹ ꓛꓲˍ ꓟ ꓜꓶꓻ ꓦꓬꓼ ꓠꓬꓲ ꓠꓯꓸꓼ ꓗꓪ ꓢꓯꓸ ꓔꓬ ꓝꓲ ꓡ ꓠꓬꓲ ꓪꓴ-ꓢ ꓠꓴꓽ ꓔꓯ ꓫꓸ ꓟꓴ ꓐꓯ ꓕꓯ ꓪꓴ-ꓢ ꓔꓯ ꓫꓸ ꓟꓴ ꓐꓯˍ ꓟ ꓗꓪ ꓐꓰ ꓠꓬ ꓪꓴ-ꓢ ꓔꓯ ꓝꓸ ꓡꓯꓽ ꓘꓳˍ ꓟ ꓬꓲ ꓟꓸ ꓟꓲꓽ ꓥ ꓫꓵꓽ꓿ ꓒꓴ ꓙꓳ ꓫꓵꓸ ꓙꓳ ꓢꓴ ꓡꓳ ꓑ ꓒ ꓞꓳ ꓐꓳ ꓓꓽ ꓟ ꓔꓯ ꓝꓸ ꓡꓯꓽ ꓘꓳ ꓠꓲꓹ ꓫꓸ ꓕꓯ ꓮꓽ ꓠꓯꓹ ꓠꓴ ꓠꓲ ꓥ ꓔꓯ ꓮꓽ ꓘꓶꓸ ꓖꓶ ꓮꓽ ꓘꓶꓸ ꓣꓱꓽ ꓬꓯꓼ ꓟ ꓗꓪ ꓕꓱ ꓡꓱ ꓖꓶ ꓡ ꓠꓬꓲ ꓠꓴ ꓔꓯ ꓮꓽ ꓘꓶꓸ ꓫꓸ ꓟꓳ ꓪꓯ ꓗꓸ ꓠꓯꓸ ꓟꓲ ꓡꓲ ꓡꓲ ꓮꓽ ꓖꓶ ꓕꓲ ꓧꓪꓹ ꓪꓴꓸ ꓔꓯ ꓪꓴꓸ ꓡꓰ ꓐꓯ ꓖꓶ ꓕꓽ ꓬꓲ ꓠꓲꓽ ꓟ ꓠꓯꓸ ꓗꓪ ꓞꓳ ꓐꓳ ꓠꓲꓽ ꓟ ꓠꓯꓸ ꓗꓪ ꓜꓶꓸ ꓓꓵꓽ ꓙ ꓟꓶ ꓮ ꓕꓲ ꓣꓳ ꓟ ꓔꓯ ꓠꓽ ꓠꓲ ꓬꓲꓻ ꓙ ꓓꓴ ꓟ ꓠꓽ ꓠꓲ ꓬꓲꓻ ꓙ ꓜꓳꓽ ꓡꓰ ꓐꓷ ꓐꓯ ꓓꓴ ꓟ ꓕꓱ ꓡꓱ ꓢꓪꓸ ꓓꓳ ꓬꓲ ꓖꓳ ꓗꓷ ꓠꓲ ꓠꓴ ꓠꓬ ꓬꓲꓻ ꓙ ꓖꓶ ꓠꓲ ꓫꓸ ꓟꓴ ꓟꓽ ꓐꓯ ꓢꓲ ꓟꓶ ꓓꓴꓽ ꓡꓰ ꓚꓬꓹ ꓬꓲ ꓟꓽ ꓚ ꓓ ꓓ ꓠꓽ ꓬꓲ ꓣꓱꓽ ꓟꓽ ꓬꓲ ꓔꓯ ꓥ ꓔꓳ ꓬꓲꓻ ꓙ ꓦ ꓬꓰ ꓛꓲ ꓶ ꓙꓳ ꓟꓶ ꓛꓲ ꓶ ꓞꓳ ꓐꓳ ꓥ ꓟꓲ ꓮꓽ ꓘꓶꓸ ꓡꓯꓼ ꓟꓽ ꓡꓳ ꓡꓯ꓿ ꓠꓬꓲꓸ ꓟꓲ ꓠꓴ ꓐꓰ ꓥꓪ ꓥ ꓟꓲ ꓠꓴ ꓢꓪꓸ ꓠꓯꓸ ꓫꓸ ꓟꓴ ꓐꓯ ꓟꓽ ꓘꓴ ꓓ ꓦ ꓕꓲ ꓧꓪꓹ ꓪ ꓫꓸ ꓟꓴ ꓟꓽ ꓢꓲ ꓠꓬ ꓒꓴ ꓡꓰ ꓫꓵꓽ ꓡ ꓕꓲ ꓔ ꓕꓽ ꓝꓮꓲ ꓕꓲ ꓧꓪꓹ ꓝꓸ ꓠꓲꓹ ꓫꓸ ꓡ ꓝꓮꓲ ꓕꓲ ꓧꓪꓹ ꓠꓽ ꓡꓯꓼ ꓟꓽ ꓡꓳ ꓡꓯ ꓥ꓿ ꓖꓳ ꓟ ꓡꓰ ꓐꓰ ꓠꓬꓲꓸ ꓟꓲ ꓪꓴ-ꓢ ꓥ ꓟꓲ ꓬꓲ ꓔꓯ ꓫꓸ ꓟꓴ ꓟ ꓠꓲꓹ ꓟ ꓬꓲ ꓔꓯ ꓙꓳ ꓒꓵꓽ ꓟ ꓠꓲꓹ ꓟ ꓗꓪ ꓐꓰ ꓪꓴ-ꓢ ꓠꓴ ꓥꓪ ꓔꓯ ꓕꓱ ꓡꓱ ꓢꓯꓸ ꓔꓬ ꓝꓲ ꓡ ꓠꓬꓲ ꓣꓱꓽ ꓬꓯꓼ ꓟ ꓗꓪ ꓒꓴ ꓤ ꓫꓵꓻ ꓤ ꓟꓲ ꓕꓱ ꓡꓱ ꓧꓳꓽ ꓖꓶ ꓡ ꓠꓬꓲ ꓟꓽ ꓛ ꓡꓰ ꓟꓽ ꓮꓸ ꓫꓵ ꓗꓪ ꓥ ꓟꓲ ꓕꓱ ꓡꓱ ꓜꓱꓽ ꓡꓳꓽ ꓠꓲ ꓜꓱꓽ ꓠ ꓙꓳ ꓡꓰ ꓗꓪ ꓛꓲ ꓕꓱ ꓡꓱ ꓥ ꓔꓯ ꓬꓰ ꓙ ꓡ ꓠꓬꓲ ꓪꓴ-ꓢ ꓠꓴ ꓔꓯ ꓫꓸ ꓟꓳ ꓐꓯ ꓔ ꓪꓴ-ꓢ ꓔꓯ ꓝꓸ ꓡꓯꓽ ꓘꓳ ꓟ ꓬꓲ ꓟꓸ ꓟꓲ ꓔ ꓟ ꓩꓴ ꓓꓰ ꓢꓴ 10 ꓣꓳ ꓟ ꓔꓯ ꓠꓴ ꓓꓵꓽ ꓙ ꓠꓬꓲ ꓢ-ꓟ-ꓡꓲ ꓡ ꓞꓳ ꓕꓲ ꓣꓳ ꓟ ꓢꓲ ꓠꓲ ꓚꓱꓹ ꓬꓲꓼ ꓡ ꓢꓲ ꓠꓲ ꓡꓴꓽ ꓘꓹ ꓕꓳ 17 ꓕꓱ 17 ꓝꓲꓸ ꓗꓪ ꓫꓸ ꓟꓴ ꓐꓯ ꓡ ꓙꓳ ꓔ ꓟ ꓩꓴ ꓓꓰ ꓢꓴ ꓬꓰ-ꓢꓴ ꓠꓲꓹ ꓘꓪ ꓟꓽ ꓫꓸ ꓓꓴ ꓟ ꓮꓸ ꓫꓵ ꓐꓯ ꓓꓻ ꓡꓰ ꓢꓴ ꓠꓬ 10 ꓣꓳ ꓟꓽ ꓥ ꓡ 9 ꓣꓳ ꓟ ꓡꓰ ꓮ ꓡꓲ ꓗꓪ ꓙꓰ ꓪ ꓐꓯ ꓕꓯ ꓖꓳ ꓕꓲ ꓜꓴꓻ ꓟ ꓖꓶ ꓔ ꓑꓳꓸ ꓡ ꓡ ꓢꓲ ꓫꓸ ꓟꓴ ꓐꓯ ꓡ ꓠ ꓔꓳꓸ ꓫꓬꓹ ꓡꓰ ꓠꓴ ꓪꓽ ꓓꓰꓽ ꓫꓸ ꓟꓴ ꓐꓯ ꓡ ꓓꓴ ꓟ ꓮ ꓟꓶ ꓟꓽ ꓡꓳꓹ ꓢꓲꓽ ꓡꓯ ꓐꓯ ꓓꓴ ꓟ ꓖꓳ ꓡꓱ ꓠꓬꓲ ꓫꓸ ꓟꓴ ꓟ ꓑꓮꓲ ꓬꓰ ꓟ ꓫꓸ ꓟꓴ ꓐꓯ ꓟ ꓕꓱ ꓟ ꓠꓽ ꓮꓸ ꓓꓲꓽ ꓣꓳ ꓚꓲ ꓟ ꓪꓴ-ꓢ ꓟꓲꓽ ꓙꓬ ꓗꓪ ꓟꓲ ꓒꓵꓽ ꓟ ꓥ ꓪ꓿ ꓪꓴ-ꓢ ꓠꓴ ꓔꓯ ꓫꓸ ꓟꓴ ꓠꓴ ꓪꓴꓸ ꓠꓬꓲ ꓥꓪ ꓠꓴ ꓙꓳ ꓔꓬ ꓥ ꓠꓴ ꓪꓴꓸ ꓠꓬꓲ ꓥꓪ ꓠꓴ ꓢꓯꓹ ꓔꓬ ꓥ ꓐꓯ ꓓꓴ ꓟ ꓮ ꓕꓯ ꓟꓲ ꓣꓳ ꓠꓯꓸꓼ ꓗꓪ ꓕꓱ ꓡꓱ ꓙꓳ ꓡꓰ ꓝꓲ ꓮ ꓟꓶ ꓕꓲ ꓘꓶꓽ ꓕꓲ ꓧꓪꓹ ꓕꓲ ꓧꓪꓹ ꓓꓵꓽ ꓙꓽ ꓕꓯ ꓕꓱ ꓡꓱ ꓓꓵꓽ ꓙꓽ ꓓꓴ ꓙꓳ ꓪ ꓫꓵꓽ ꓟ ꓕꓲ ꓟ ꓔꓬ ꓖꓴ ꓦꓲ ꓙꓳˍ ꓠꓬꓲ ꓪꓴ-ꓢ ꓔꓯ ꓫꓸ ꓟꓴ꓿ 1 ꓕꓲ-ꓟꓳ-ꓕꓲ-ꓪꓴ ꓕꓳ ꓶ 6 ꓕꓱ 7 ꓝꓲꓸ 8 ꓝꓲꓸ ꓗꓪ ꓡꓳꓸ ꓠꓬ ꓕꓯ ꓕꓱ ꓡꓳ ꓡꓳꓸ ꓟꓴ ꓓ ꓥ꓿ ꓔꓬ ꓖꓴ ꓜꓽ ꓓꓴ ꓖꓪꓽ ꓓꓴ ꓙꓳˍ ꓠꓬ ꓠꓲꓹ ꓘꓪ ꓫꓵ ꓛꓲˍ ꓡꓳ ꓐꓰ ꓣꓳ ꓔꓯ ꓕꓱ ꓡꓱ ꓐꓯ ꓖꓶ ꓡ꓿ ꓔꓬ ꓖꓴ ꓜꓽ ꓓꓴ ꓖꓪꓽ ꓓꓴ ꓙꓳˍ ꓠꓬ ꓠꓲꓹ ꓘꓪ ꓫꓵ ꓛꓲˍ ꓥꓳ꓿ ꓟꓲ ꓠꓯ ꓗꓪ ꓠꓬ ꓣꓳ ꓔꓯ ꓮꓸ ꓫꓵˍ ꓟꓲ ꓟꓽ ꓔꓯꓹ ꓓꓵꓽ ꓡ꓿ ꓖꓳ ꓡꓱ ꓥ ꓟꓲ ꓣꓳ ꓓꓳ ꓖꓬ ꓕꓯ ꓮꓸ ꓫꓵˍ ꓟꓲ ꓔꓯꓹ ꓓꓳ ꓙꓰ ꓟꓽ ꓐ ꓡ꓿ ꓖꓳ ꓡꓱ ꓥ ꓟ ꓑꓶꓸ ꓓꓴ ꓐꓯ ꓠꓲꓹ ꓫꓵˍ ꓟ ꓠꓬ ꓟꓲ ꓠꓯ ꓐꓳ ꓶ ꓠꓬ ꓟꓽ ꓢꓯꓼ ꓕꓵꓼ ꓠꓬ ꓟꓽ ꓓ꓾ ꓢꓯꓼ ꓕꓵꓼ ꓠ ꓔ ꓥꓳ꓿ ꓢꓯꓼ ꓕꓵꓼˍ ꓥ ꓟꓲ ꓪꓴ-ꓢ ꓞꓰꓻ ꓡꓰ ꓝꓲ ꓢꓲ ꓣꓳ ꓒꓴ ꓧꓪ ꓡꓳ ꓧꓪ ꓟ ꓢꓲ ꓪꓴ-ꓢ ꓓꓯꓽ ꓢ ꓓꓯ ꓠꓹ ꓟ ꓠꓬ ꓕꓽ ꓬꓰ ꓐꓯ ꓓꓴ ꓟ ꓣꓳ ꓔꓯ ꓕꓱ ꓡꓱ ꓐꓯ ꓬꓰ ꓥ꓿ ꓠꓻ ꓐꓽ ꓕꓲ ꓟ ꓠꓬ ꓪꓴ-ꓢ ꓔꓯ ꓗꓷ ꓔ꓾ ꓠꓻ ꓐꓽ ꓠꓬꓲꓽ ꓟ ꓠꓯ ꓒꓴ ꓫꓵ ꓔꓯ ꓗꓷ ꓔ꓿ ꓖꓳ ꓕꓯ ꓢꓲ ꓡꓰ ꓒꓬꓱꓼ ꓡ ꓓꓻ ꓥ꓿ ꓠꓴ ꓒꓴ ꓠꓬꓲ ꓙꓳˍ ꓥ ꓟꓲ ꓮ ꓟꓬ ꓙꓳˍ ꓥ ꓟꓲ ꓧꓪꓽ ꓖꓳ ꓓꓱ ꓕꓱ ꓟ ꓔꓯ ꓚꓬꓴ ꓟꓽ ꓐ ꓡ꓿ ꓪꓴ-ꓢ ꓔꓯ ꓓꓽ ꓪꓴꓸ ꓚꓬꓹ ꓟ ꓗꓪ ꓐꓰ ꓢꓲ ꓡꓰ ꓣꓳ ꓐꓱ ꓶ ꓮꓸ ꓓꓲꓽ ꓣꓳ ꓚꓲˍ ꓟ ꓥ ꓐꓯ ꓓꓴ ꓟ ꓔꓯ ꓢꓲ ꓕꓱ ꓡꓱ ꓥ ꓪ꓿ ꓖꓳ ꓡꓱ ꓥ ꓟ ꓑꓶꓸ ꓓꓴ ꓔꓬ ꓖꓴ ꓦꓰꓽ ꓐꓯˍ ꓟ ꓕꓱ ꓟ ꓔꓬ ꓠ ꓙꓳ ꓠ ꓕꓯ ꓠꓬ ꓬꓲ ꓖꓳ ꓡꓱ ꓠꓲꓹ ꓘꓪ ꓫꓵ ꓠ ꓔ ꓣꓳ ꓠꓬ ꓟꓲ ꓠꓯ ꓗꓪ ꓕꓲ ꓑꓹ ꓤ ꓗ ꓡ ꓓꓴ ꓟ ꓪꓰ ꓤ ꓤ ꓡꓰ ꓐꓰ ꓥꓳ꓿ ꓬꓲꓼ ꓙꓰ ꓠꓲꓹ ꓟꓽ ꓫꓸ ꓥ ꓟꓲ ꓬꓲꓼ ꓙꓰ ꓝꓲꓸ ꓛꓲ ꓡ ꓕꓯ ꓪꓰ ꓤ ꓟ ꓖꓴ ꓡꓰ ꓕꓽ ꓡꓽ ꓬꓲ ꓠ ꓔ ꓓꓴ ꓟ ꓥ ꓟ ꓑꓶꓸ ꓓꓴ ꓔꓬ ꓕ ꓑꓳꓸ ꓠꓬ ꓣꓳ ꓣꓱꓽ ꓠ ꓔ ꓟ ꓖꓶ ꓠꓲ ꓣꓱꓽ ꓟꓽ ꓙ ꓖꓴ ꓖꓴ ꓣꓱꓽ ꓗꓹ ꓠꓬ ꓖꓳ ꓡꓱ ꓖꓶ ꓢꓴ ꓔꓯ ꓬꓰ ꓙ ꓠ ꓔ ꓟ ꓖꓶ ꓬꓰ ꓗꓹ ꓬꓰ ꓙ ꓮꓽ ꓐꓽ ꓟ ꓔꓯ ꓬꓰ ꓙ ꓠ ꓔ ꓟ ꓖꓶ ꓬꓰ ꓙ ꓕꓱ ꓡꓱ ꓬꓰ ꓢꓲ ꓠꓲ ꓮ ꓡꓲ ꓕꓲ ꓟꓲꓽ ꓗꓪ ꓮ ꓡꓲ ꓬꓰ ꓠ ꓔ ꓟ ꓖꓳ ꓡꓱ ꓢꓯꓸ ꓔꓬ ꓔ ꓑꓳꓸ ꓕꓱ ꓡꓱ ꓣꓱꓽ ꓓꓴ ꓡꓰ ꓥ ꓪ꓿ ꓐꓯ ꓠꓴ ꓟ ꓔꓯ ꓢꓲ ꓪꓴꓸ ꓗꓪ ꓔꓬ ꓖꓴ ꓦꓲ ꓙꓳˍ ꓠꓲꓹ ꓗꓪ ꓫꓵ ꓪꓴꓸ ꓡꓰ ꓥ ꓟꓲ ꓪꓴꓸ ꓐꓯ ꓦꓲ ꓖꓶ ꓕꓽ ꓫꓬꓹ ꓗꓹ ꓐꓱ ꓫꓵꓽ ꓠꓽ ꓟꓽ ꓥ꓿ ꓫꓬꓹ ꓠꓽ ꓫꓬꓹ ꓛꓲ ꓥ ꓖꓳ ꓡꓱ ꓥ ꓟꓲ ꓠꓻ ꓐꓽ ꓕꓲ ꓟ ꓪꓴꓸ ꓗꓪ ꓕꓽ ꓗꓷ ꓐꓯ ꓠꓲꓹ ꓫꓵ ꓫꓵꓽ ꓟꓸ ꓟꓲ ꓢꓲ ꓥ꓿ ꓮ ꓟꓶ ꓝꓮꓲ ꓦꓰꓼ ꓘꓶꓽ ꓕꓲ ꓘꓶꓽ ꓗꓪ ꓦꓰꓼ ꓘꓶꓽ ꓕꓲ ꓘꓶꓽ ꓟ ꓠꓽ ꓠꓲ ꓞꓳ ꓞꓹ ꓟ ꓟꓽ ꓙꓳˍ ꓠꓬꓲ ꓪꓴ-ꓢ ꓔꓯ ꓫꓸ ꓟꓳ ꓐꓰ ꓐꓯ ꓠꓹ ꓟ ꓕꓽ ꓟꓲ ꓡꓰ ꓝꓲ꓿ ꓕꓲ ꓗꓪ 1 ꓘꓳ-ꓡꓲ-ꓕꓴ ꓕꓳ ꓶ 7 ꓕꓱ 38 39 ꓝꓲꓸ ꓗꓪ ꓡꓳꓸ ꓠꓬꓲˍ ꓕꓯ ꓕꓱ ꓟ ꓠꓽ ꓠꓲ ꓬꓲ ꓡꓱꓽ ꓤ ꓔꓬ ꓢꓴ ꓕꓲ ꓜꓴꓻ ꓟ ꓔꓯ ꓢꓯꓼ ꓖꓶ ꓠꓲꓹ ꓫꓸ ꓟ ꓐꓯ ꓘꓶꓽ ꓕꓲ ꓟ ꓥ꓿ ꓦꓲ ꓢꓲ ꓒꓽ ꓟꓽ ꓙꓳ ꓢꓴ ꓦꓲ ꓢꓲ ꓟ ꓟꓽ ꓙꓳ ꓢꓴ ꓔꓯ ꓢꓯꓼ ꓖꓶ ꓠꓲꓹ ꓫꓸ ꓟ ꓟꓸ ꓟꓲ ꓕꓲ ꓟ ꓥ꓿ ꓮ ꓡꓲꓳ ꓐꓯ ꓠꓬ ꓦꓲ ꓢꓲ ꓒꓽ ꓦꓲ ꓢꓲ ꓟ ꓙꓳ ꓡꓰ ꓕꓯ ꓞꓳ ꓪ ꓡꓰ ꓪ꓿ ꓞꓳ ꓔ ꓟ ꓑꓶꓸ ꓓꓴ ꓠꓴ ꓡ ꓞꓳ ꓞꓳ ꓫꓵꓽ ꓖꓶ ꓟꓶ ꓝꓳ ꓐꓷˍ ꓥꓳ꓿ ꓕꓱ ꓗꓪ ꓧꓳ ꓛꓲ ꓠꓲꓹ ꓟ ꓠꓲ ꓕꓱ ꓗꓪ ꓞꓳ ꓖꓳ ꓣꓳ ꓟ ꓡꓯꓼ ꓒꓯꓹ ꓕꓲ ꓐꓽ ꓟ ꓗꓪ ꓧꓳ ꓛꓲ ꓠꓲꓹ ꓟ ꓕꓲ ꓞꓳ ꓔ ꓡ ꓕꓽ ꓟꓯꓼ ꓒ ꓠꓽ ꓠꓴ ꓔꓯ ꓡꓳꓸ ꓡꓰ ꓡꓳꓸ ꓟꓽ ꓛꓵ꓿ ꓖꓪ ꓖꓪ ꓚꓳ ꓠꓬꓲ ꓠꓹ ꓠꓬꓲ ꓶ ꓔꓶꓹ ꓟꓲ ꓔꓶꓹ ꓟ ꓠꓽ ꓥꓳ ꓔꓯ ꓕꓲ ꓕꓲ ꓒꓵꓽ ꓒꓵꓽ ꓬꓰ ꓠꓲ ꓮ ꓗꓪ ꓮ ꓗꓪ ꓔꓶꓹ ꓟꓲ ꓠꓬꓲ ꓔꓶꓹ ꓔꓶꓹ ꓔ ꓢꓴ ꓠꓬ ꓕꓲ ꓣꓳ ꓟ ꓠꓬ ꓖꓽ ꓖꓽ ꓠꓲ ꓖꓽ ꓖꓽ ꓟꓶ ꓡ ꓥꓳ ꓠꓯ ꓟꓽ ꓞꓳ ꓟꓽ ꓞꓳ ꓔ ꓢꓴ ꓟ ꓠꓲ ꓖꓼ ꓡ ꓕ ꓡꓲ ꓗꓷ ꓟꓽ ꓓ꓿ ꓖꓳ ꓡꓱ ꓞꓳ ꓪ ꓡꓰ ꓕꓽ ꓠꓽ ꓠꓲ ꓮꓽ ꓘꓶꓸ ꓡꓴ ꓡꓵ ꓟꓽ ꓠꓳꓸ ꓬꓰ ꓠꓯꓸ ꓥ꓿ ꓮ ꓡꓲ ꓖꓶ ꓕꓲ ꓢꓯꓼ ꓦ ꓝꓲ ꓕꓲ ꓡꓵ ꓡꓵ ꓢꓲ ꓡꓯꓼ ꓟ ꓕꓲ ꓖ ꓖ ꓡꓯꓼ ꓟ ꓡꓯꓽ ꓘꓳ ꓕꓲ ꓐꓽ ꓟ ꓫꓬꓼ ꓫꓬꓼ ꓪꓴꓸ ꓡꓰ ꓪꓽ ꓡꓯꓽ ꓘꓳ ꓢꓲ ꓖ ꓚꓰꓼ ꓥꓳ ꓐꓯ ꓠꓬ ꓜꓽ ꓖꓴ ꓜꓽ ꓟꓶ ꓠꓬ ꓜꓶꓻ ꓗꓪ ꓮꓽ ꓘꓶꓸ ꓗꓹ ꓛꓲ ꓥ꓿ ꓜꓽ ꓟꓶ ꓟ ꓠꓽ ꓗꓷ ꓠꓬ ꓢ ꓜꓳꓽ ꓐꓲꓽ ꓡꓲꓽ ꓐꓲꓽ ꓡꓲꓽ ꓖ ꓠꓬ ꓞꓳ ꓑ ꓤ ꓟ ꓟꓲꓸ ꓓꓯꓽ ꓢ ꓕꓵꓼ ꓕꓵꓼ ꓖ ꓠꓬ ꓕꓽ ꓠꓲ ꓙꓵꓹ ꓠ ꓠꓲ ꓕꓱ ꓗꓪ ꓧꓳ ꓛꓲ ꓠꓲ ꓟ ꓠꓲ ꓮꓸ ꓓꓲꓽ ꓠ ꓮ ꓕꓯ ꓠꓬ ꓮ ꓡꓲ ꓖ ꓡ ꓔ ꓐꓯ ꓕꓽ ꓦꓲ ꓙꓳ ꓗꓪ ꓙꓳ ꓢꓴ ꓥ ꓟꓲ ꓡꓯꓸ ꓟ ꓣꓳ ꓕꓲ ꓑꓹ ꓡꓯꓽ ꓘꓳ ꓕꓲ ꓐꓽ ꓟ ꓕꓲ ꓢꓯꓼ ꓦ ꓕꓲ ꓖ ꓫꓸ ꓫꓸ ꓖ ꓕꓽ ꓠꓽ ꓠꓲ ꓗꓹ ꓛꓲ ꓜꓶꓻ ꓦꓬꓼ ꓠꓬꓲ ꓠꓯꓸꓼ ꓗꓪ ꓗꓹ ꓛꓲ ꓥ꓿ ꓪꓴꓸ ꓠꓬꓲ ꓦꓲ ꓢꓲ ꓒꓽ ꓦꓲ ꓢꓲ ꓟ ꓙꓳ ꓡꓰ ꓢꓴ ꓠꓬ ꓟꓽ ꓐꓯ ꓡꓯꓽ ꓘꓳ ꓧꓳ ꓕꓲ ꓠꓲꓹ ꓕꓲ ꓪꓺꓼ ꓪꓽ ꓡꓯꓽ ꓘꓳ ꓢꓲ ꓠꓲ ꓕꓲ ꓢꓯꓼ ꓦ ꓕꓽ ꓠꓯ ꓠꓴ ꓜꓶꓻ ꓠꓯꓸꓼ ꓗꓪ ꓜꓶꓻ ꓫꓵꓻ ꓟꓯꓻ ꓫꓵ ꓚꓱꓹ ꓗꓹ ꓛꓲ ꓙꓳ ꓢ ꓚꓱꓹ ꓠꓲꓹ ꓟ ꓢ ꓚꓱꓹ ꓥ꓿ ꓕꓲ ꓣꓳ ꓟ ꓡ ꓕꓵꓼ ꓕꓵꓼ ꓠꓲꓹ ꓞ ꓫꓬꓹ ꓪ ꓕꓲ ꓣꓳ ꓟ ꓡꓯꓼ ꓓꓰꓽ ꓫꓬꓹ ꓪ ꓔ ꓕꓽ ꓠꓽ ꓮꓽ ꓘꓶꓸ ꓪꓴꓽ ꓧꓶ ꓡ ꓥ꓿ ꓖꓳ ꓡꓱ ꓕꓽ ꓬꓰ ꓖꓳ ꓡꓱ ꓥ ꓟꓲ ꓕꓲ ꓗꓪ ꓮ ꓟꓶ ꓦꓲ ꓟꓽ ꓙꓳ ꓗꓪ ꓟꓽ ꓙꓳ ꓢꓴ ꓬꓲ ꓡꓯꓹ ꓔꓬ ꓢꓴ ꓕꓲ ꓣꓳ ꓟ ꓔꓯ ꓐꓯ ꓕꓯ ꓪꓴꓸ ꓡꓱ ꓫꓵꓽ ꓖꓶ ꓟꓽ ꓙꓳ ꓕꓽ ꓠꓬꓲꓸ ꓟꓲ ꓦꓲ ꓟꓽ ꓙꓳ ꓗꓪ ꓟꓽ ꓙꓳ ꓢꓴ ꓕꓲ ꓣꓳ ꓔꓱꓹꓼ ꓔꓬ ꓢꓴ ꓕꓱ ꓕꓲ ꓣꓳ ꓟ ꓔꓯ ꓠꓬ ꓮꓽ ꓟ ꓡꓰ ꓡꓰ ꓞꓳꓹ ꓔ ꓟꓽ ꓐ ꓡ꓿ ꓠꓴ ꓮ ꓡꓲ ꓗꓪ ꓙꓰ ꓡꓰ ꓙꓰ ꓕꓲ ꓖ ꓮ ꓗꓪ ꓔꓶ ꓡꓰ ꓔꓶ ꓕꓲ ꓖ ꓬꓲ ꓖꓳ ꓡꓱ ꓥꓳ꓿ ꓪꓴ-ꓢ ꓟꓲꓽ ꓗꓪ ꓟꓬ ꓘꓶꓸ ꓢꓯꓼ ꓕꓵꓼ ꓐ ꓡ꓿ ꓦꓲ ꓙꓳ ꓗꓪ ꓙꓳ ꓢꓴ ꓠꓽ ꓠꓴ ꓠꓬꓲꓸ ꓟꓲ ꓪꓽ ꓘꓴ ꓦꓲ ꓗꓪ ꓧꓪꓽ ꓞꓶꓻ ꓟ ꓕꓲ ꓕꓴꓽ ꓔꓲ ꓡꓯ ꓐꓯ ꓕꓽ ꓠꓴ ꓟꓽ ꓪꓴꓸ ꓠꓴ ꓔꓯꓽ ꓔꓲ ꓡꓯ ꓠꓯꓸ ꓮ ꓡꓲ ꓗ ꓡ ꓟꓽ ꓪꓴꓸ ꓔꓯꓽ ꓔꓲ ꓡ꓿ ꓮ ꓐꓶ ꓣꓳ ꓧꓪꓽ ꓞꓶꓻ ꓕꓲ ꓕꓴꓽ ꓟ ꓗꓪ ꓖꓰ ꓪ ꓢꓴ ꓮꓽ ꓟꓲ ꓫꓵꓻ ꓟꓲ ꓔꓲ ꓗꓪ ꓔꓲ ꓪꓴꓽ ꓦ ꓗꓪ ꓛꓲ ꓡꓰ ꓗꓹ ꓕꓲ ꓐꓯ ꓡ ꓥꓳ꓿ ꓠꓬ ꓪꓽ ꓘꓴ ꓠꓬ ꓔꓲ ꓦ ꓣꓳ ꓐꓯ ꓡ꓿ ꓮ ꓐꓶ ꓖꓶ ꓠꓴ ꓪꓴꓸ ꓔꓯ ꓕꓽ ꓔꓲ ꓢꓲꓽ ꓟꓽ ꓖꓶ ꓣꓳ ꓜꓽ ꓓꓴ ꓖꓶ ꓟꓽ ꓙꓳ ꓡꓰ ꓗꓷ ꓕꓲ ꓗ ꓡ ꓕꓽ ꓕꓱ ꓔꓲ ꓦꓯꓻ ꓓꓴ ꓟ ꓡꓰ ꓮꓽ ꓔꓳ ꓞꓳ ꓪꓴ-ꓢ ꓠꓲ ꓡꓰ ꓠꓲ ꓕꓲ ꓡꓰ ꓕꓲ ꓠꓲꓹ ꓕꓲ ꓪꓽ ꓟ ꓠꓲꓹ ꓟ ꓟꓽ ꓙꓳ ꓕ ꓗꓪ ꓘꓶꓻ ꓡꓶꓽ ꓘꓶꓻ ꓡꓶꓽ ꓔ ꓥꓳ ꓢꓯꓸ ꓥ ꓘꓶꓻ ꓡꓶꓽ ꓘꓶꓻ ꓡꓶꓽ ꓔ ꓕꓽ ꓮ ꓡꓲ ꓥ ꓟꓲ ꓪꓴ-ꓢ ꓟꓲꓽ ꓙꓬ ꓗꓪ ꓙꓲ ꓖꓴ ꓟꓽ ꓙꓳ꓿ ꓪꓴꓸ ꓡꓰ ꓥ ꓟꓲ ꓦꓲ ꓟꓽ ꓙꓳ ꓢꓴ ꓠꓽ ꓠꓬꓲꓽ ꓕꓴꓽ ꓔꓲ ꓡꓰ ꓠꓴ ꓔꓯ ꓮ ꓡꓲ ꓟ ꓯꓼ ꓠꓱꓽ ꓐꓯ ꓡ ꓢꓴ ꓟꓽ ꓙꓳ꓿ ꓮ ꓡꓲ ꓐꓯ ꓮꓸ ꓫꓵ ꓬꓰ ꓡꓰ ꓠꓲ ꓕꓱ ꓗꓪ ꓗꓪ ꓑꓮꓲ ꓟꓲꓽ ꓬꓰ ꓢꓲ ꓠꓲ ꓢ ꓘꓪ ꓢꓲ ꓠꓲ ꓐꓲ ꓐꓲ ꓡꓽ ꓬꓰ ꓦꓲ ꓘꓪ ꓣꓱꓽ ꓠꓴ ꓔ ꓗꓪ ꓡꓽ ꓬꓰ ꓗꓷ ꓠꓲ ꓮꓸ ꓫꓵ ꓯꓼ ꓠꓱ ꓟꓽ ꓔ ꓟ ꓘꓹ ꓗꓹ ꓠꓲꓹ ꓟ ꓢ ꓢ ꓔꓲ ꓥꓳ ꓡꓯ ꓥ꓿ ꓮ ꓖꓶ ꓦꓲ ꓢꓲ ꓒꓽ ꓙꓳ ꓢꓴ ꓟ ꓠꓴ ꓗꓪ ꓢ ꓘꓪ ꓕꓲ ꓙꓵꓽ ꓢꓲ ꓠꓴ ꓡꓽ ꓬꓰ ꓠꓯ ꓠꓴ ꓮ ꓡꓲ ꓗ ꓡ ꓗꓹ ꓘꓶꓽ ꓪ ꓝꓲ ꓡꓴ ꓦ ꓪ ꓠꓴ ꓮꓸ ꓫꓵ ꓧꓪ ꓙꓳ ꓥ ꓮꓸ ꓫꓵ ꓧꓪ ꓧꓪ ꓙꓳ ꓐꓯ ꓘꓶꓻ ꓡꓶꓽ ꓓꓴ ꓪ ꓡꓰ ꓮ ꓡꓲ ꓥ ꓟ ꓑꓶꓸ ꓓꓴ ꓐꓯ ꓠꓲꓹ ꓫꓵˍ ꓟ ꓠꓬ ꓘꓶꓻ ꓡꓶꓽ ꓓꓴ ꓟꓽ ꓙꓳˍ ꓟ ꓖꓶ ꓠꓲ ꓪꓴ-ꓢ ꓟꓲꓽ ꓟ ꓬꓲ ꓐꓶꓹ ꓣꓳ ꓔꓲ ꓙꓲˍ ꓢꓲꓽ ꓐꓶ ꓥ ꓐꓯ ꓓꓴ ꓟ ꓠꓯ ꓪꓴꓸ ꓟ ꓢꓯꓼ ꓖꓴ ꓬꓰ ꓠꓯ ꓮꓸ ꓓꓽ ꓔꓲ ꓗꓪ ꓔꓲ ꓡꓰ ꓒꓳ-ꓡꓳ ꓠꓲ ꓔꓲ ꓐꓯˍ ꓐꓳ꓿ ꓕꓲ ꓘꓳ ꓡꓶꓽ ꓕꓳ ꓕꓳ ꓶ 7 ꓕꓱ 7 ꓝꓲꓸ ꓠꓯꓸꓼ ꓗꓪ ꓥ ꓥ ꓡꓰ ꓐꓰ ꓔꓬ ꓐ ꓡ ꓚꓬ ꓐꓯˍ ꓟꓬꓽ ꓠꓬꓲ ꓙꓽ ꓥ ꓐꓯˍ꓿ ꓝꓲ ꓓꓴ ꓒꓳ-ꓡꓳ ꓠꓽ ꓬꓲ ꓦꓲ ꓢꓲ ꓟ ꓟꓽ ꓙꓳ ꓟ ꓔꓯ ꓫꓱꓸ ꓥ꓿ ꓬꓲ ꓡꓰ ꓐꓰ ꓔꓬ ꓐ ꓡ ꓠꓬ ꓟꓬꓽ ꓠꓬꓲ ꓙꓽ꓿ ꓖꓳ ꓡꓱ ꓥ ꓟꓲ ꓠꓴ ꓪꓽ ꓗꓳ ꓓꓱꓽ ꓔꓯ ꓙꓵꓽ ꓟꓽ ꓐ ꓡ ꓕꓽ ꓦꓲ ꓙꓳ ꓗꓪ ꓙꓳ ꓝꓲ ꓐꓯˍ꓿ ꓖꓳ ꓡꓱ ꓥ ꓟ ꓑꓶꓸ ꓓꓴ ꓕꓲ ꓟ ꓔꓱꓸ ꓗꓷ ꓡꓰˍ ꓥ ꓟꓲ ꓬꓲ ꓗ ꓛꓳꓽ ꓤ ꓬꓲ ꓔꓱꓸ ꓛꓳꓽ ꓤ ꓟꓽ ꓟꓽ ꓔꓳꓹ ꓣꓳꓽ ꓡꓰ ꓥ ꓟꓲ ꓠꓲꓹ ꓟ ꓕꓽ ꓫꓸ꓿ ꓪꓴ-ꓢ ꓠꓬ ꓠꓴ ꓐꓰ ꓔꓬ ꓡꓳ꓿ ꓪꓴ-ꓢ ꓠꓬ ꓠꓴ ꓔꓯ ꓬꓲꓻ ꓙ ꓔꓬ ꓡꓳ꓿ ꓮ ꓡꓲꓳ ꓐꓯ ꓠꓬ ꓣꓳ ꓮꓸ ꓓꓲꓽ ꓪꓽ ꓠꓬꓲˍ ꓟ ꓠꓬ ꓪꓴ-ꓢ ꓥ ꓡꓳ꓿ ꓪꓴ-ꓢ ꓬꓲ ꓠꓲꓹ ꓗꓪ ꓔꓬ ꓓꓴ ꓠꓽ ꓮꓸ ꓫꓵ ꓗꓪ ꓥ ꓟꓲ ꓙꓽ ꓫꓸ ꓓꓴ ꓟꓽ ꓙꓳ꓿ ꓠꓲꓹ ꓗꓪ ꓫꓵ ꓓꓴ ꓥ ꓐꓯ ꓓꓴ ꓟ ꓔꓯ ꓢꓲ ꓕꓱ ꓡꓱ ꓢꓯꓼ ꓖꓶ ꓫꓵꓽ ꓥ ꓪ꓿ ꓗꓴ ꓟ ꓕꓲ ꓟ ꓗꓴ ꓟ ꓕꓲ ꓟ ꓠꓬ ꓕꓲ ꓞꓲꓼ ꓕꓲ ꓑ ꓢꓯꓼ ꓟꓬ ꓘꓳ ꓣꓴ ꓟꓶ ꓡꓰ ꓠꓬꓲ ꓪꓴ-ꓢ ꓔꓯ ꓫꓸ ꓟꓴ ꓐꓯ ꓠꓽ ꓔ꓿ ꓮ ꓡꓲꓳ ꓐꓯ ꓠꓬ ꓬꓲ-ꓩꓴ-ꓢꓳ ꓕꓳ ꓶ 2 ꓕꓱ 8 ꓝꓲꓸ 9 ꓝꓲꓸ ꓗꓪ ꓢꓯꓼ ꓟꓬ ꓝꓸ ꓟꓶˍ ꓟ ꓠꓬ ꓚꓲꓸ ꓛꓬ ꓢꓯꓼ ꓕꓵꓼˍ ꓟ ꓗꓪ ꓐꓰ ꓟꓽ ꓥ꓿ ꓪꓴ-ꓢ ꓬꓲ ꓣꓱꓽ ꓛꓰ ꓡꓯꓼ ꓫꓴ ꓗꓪ ꓐꓰ ꓣꓳ ꓔꓯ ꓢꓯꓼ ꓟꓬ ꓝꓸ ꓖꓶ ꓡ꓿ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓢꓯꓼ ꓟꓬ ꓒꓵꓽ ꓠꓴ ꓔꓯ ꓐꓶꓻ ꓡꓰ ꓐꓯ ꓡ ꓐꓯ ꓠꓴ ꓮꓸ ꓫꓵ ꓐꓶꓻ ꓐꓯ ꓐꓶꓻ ꓓꓴ ꓖꓳ ꓟꓽ ꓙꓳ꓿ ꓐꓶꓻ ꓟꓲ ꓣꓳ ꓠꓲꓹ ꓐꓶꓻ ꓪꓴꓸ ꓙ ꓣꓳ ꓔꓯ ꓡꓰ ꓬꓲ ꓠꓲ ꓚꓰꓼ ꓓꓴ ꓟ ꓣꓳ ꓠꓲ ꓮꓸ ꓫꓵ ꓐꓶꓻ ꓟꓲ ꓮꓽ ꓔꓳ ꓐꓶꓻ ꓠꓯ ꓟꓴꓽ ꓗꓪ ꓠꓬ ꓥ ꓙꓵꓽ ꓠꓬꓲꓸ ꓕꓲ ꓟꓲ ꓠꓯ ꓠꓬ ꓥ ꓛꓲ ꓒꓯꓹ ꓔꓳ ꓕꓲ ꓠꓴ ꓪꓽ ꓮꓸ ꓫꓵ ꓢꓯꓼ ꓮꓸ ꓫꓵ ꓥ ꓔꓯ ꓣꓱꓽ ꓙ ꓓꓴ ꓙꓳ ꓢꓲ ꓡ꓿ ꓮꓽ ꓙꓵ ꓡꓱꓸ ꓣꓱꓽ ꓠꓬ ꓥꓪ ꓡꓯꓼ ꓟꓬꓽ ꓓꓰꓽ ꓥꓳ ꓐꓯˍ ꓟ ꓡꓰ ꓐꓰ ꓥ ꓪ꓿ ꓪꓽ ꓠꓬꓲ ꓪꓴ-ꓢ ꓠꓬ ꓣꓳ ꓜꓶꓻ ꓦꓬꓼ ꓠꓬꓲ ꓠꓯꓸꓼ ꓗꓪ ꓬꓲ ꓔꓯ ꓙꓳ ꓒꓵꓽ ꓠꓹ ꓟ ꓟꓴꓽ ꓗꓪ ꓙ ꓖꓴ ꓣꓳ ꓢꓷꓸ ꓡꓰ꓾ ꓢꓯꓼ ꓟꓬ ꓙ ꓖꓴ ꓣꓳ ꓢꓷꓸ ꓡꓰ꓾ ꓪꓴ-ꓢ ꓔꓯ ꓫꓱꓸ ꓖꓶˍ ꓟ ꓣꓳ ꓢꓷꓸ ꓡꓰ꓾ ꓪꓴ-ꓢ ꓚꓱꓹ ꓗꓪ ꓪꓽ ꓘꓴ ꓦꓲ ꓗꓪ ꓙꓰ ꓗꓴˍ ꓟ ꓠꓲꓹ ꓟ ꓣꓳ ꓔꓯ ꓗꓶꓸ ꓖꓶ ꓡ꓿ ꓢꓯꓼ ꓟꓬ ꓝꓸ ꓟꓶ ꓚꓱꓹ ꓗꓪ ꓢ ꓖꓪ ꓢꓲ ꓒꓽ ꓐꓰ ꓔꓬ ꓪ ꓚꓱꓹ ꓗꓪ ꓣꓳ ꓔꓯ ꓕꓱ ꓡꓱ ꓐꓰ ꓬꓲ ꓚꓱꓹ ꓠꓯꓸꓼ ꓗꓪ ꓬꓲ ꓮ ꓣꓳ ꓜꓴꓻ ꓠꓯꓸꓼ ꓗꓪ ꓪꓴ-ꓢ ꓘꓴ ꓜꓲ ꓞꓳ ꓠꓯꓸꓼ ꓗꓪ ꓕꓱ ꓡꓱ ꓖꓳ ꓜꓲꓼ ꓡ ꓢꓲ ꓥꓪ ꓥ ꓟꓲ ꓖꓳ ꓗꓪ ꓟ ꓬꓲ ꓜꓴꓻ ꓗꓪ ꓟ ꓕꓲ ꓣꓳ ꓒꓬꓱꓼ ꓡ ꓠꓬꓲ ꓪꓴ-ꓢ ꓠꓴ ꓔꓯ ꓫꓸ ꓟꓳ꓿ ꓦ ꓡꓱ ꓢꓴ ꓤ ꓕꓲ ꓣꓳ ꓒꓬꓱꓼ ꓡ꓿ ꓪꓴ-ꓢ ꓚꓱꓹ ꓗꓪ ꓛꓳ ꓫꓵꓽ ꓗꓴꓸ ꓢꓴ ꓪꓴ-ꓢ ꓠꓯꓸꓼ ꓗꓪ ꓔꓬ ꓗꓴꓸ ꓢꓴ ꓕꓲ ꓟ ꓤ ꓒꓬꓱꓼ ꓡ ꓝꓲ ꓠꓬꓲ ꓮꓽ ꓐꓽ ꓐꓹ ꓐ ꓪꓴ-ꓢ ꓠꓴ ꓔꓯ ꓫꓸ ꓟꓳ ꓐꓰ ꓣꓳ ꓕꓱ ꓡꓱ ꓐꓯ ꓙꓲꓽ ꓙꓳ ꓥ꓿ ꓪꓴ-ꓢ ꓗꓪ ꓐꓰ ꓟꓽ ꓥ ꓠꓬ ꓣꓳ ꓠꓬ ꓬꓲ ꓠꓯꓸꓼ ꓗꓪ ꓔꓬ ꓐ ꓡ ꓟꓽ ꓓ꓿ ꓢꓯꓼ ꓟꓬ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓘꓳ ꓣꓴ ꓟꓶ ꓡꓰ ꓟ ꓑꓶꓸ ꓓꓴ ꓣꓱꓽ ꓛꓰ ꓖꓶ ꓡ ꓢꓴ ꓢꓯꓼ ꓟꓬ ꓖꓶ ꓡ ꓢꓴ ꓪꓴ-ꓢ ꓔꓯ ꓫꓸ ꓟꓳ꓿ ꓠꓬꓲꓸ ꓟꓲ ꓣꓳ ꓕꓱ ꓡꓱ ꓐꓯ ꓟꓽ ꓘꓴ ꓢꓴ ꓔꓯ ꓮꓽ ꓘꓶꓹ ꓫꓱꓸ ꓤ ꓥ꓿ ꓮ ꓡꓲꓳ ꓐꓯ ꓠꓬ ꓕꓲ ꓠꓬꓲ ꓕꓲ ꓠꓬꓲ ꓬꓯꓼ ꓒꓬꓸ ꓛꓲ꓾ ꓕꓲ ꓠꓬꓲ ꓕꓲ ꓠꓬꓲ ꓟꓴꓽ ꓘꓴꓽ ꓛꓲ꓾ ꓕꓲ ꓠꓬꓲ ꓕꓲ ꓠꓬꓲ ꓙꓲ ꓒꓶꓽ ꓓꓳ ꓚꓬꓹ ꓟꓲ ꓛꓲ ꓠꓬꓲˍ ꓡꓰ ꓗꓪ ꓢꓲ ꓡꓰ ꓔꓶ ꓚꓪ ꓪꓴꓸ ꓔꓲꓸ ꓪꓴꓸ ꓑ ꓐꓶꓽ ꓓꓳ ꓐꓶꓽ ꓓꓶꓽ ꓡꓰ ꓬꓲ ꓚꓬꓹ ꓟꓽ ꓘꓴ꓿ ꓪꓴꓸ ꓡꓰ ꓥ ꓟꓲ ꓣꓳ ꓔꓯ ꓪꓴꓸ ꓕꓲ ꓙꓶꓽ ꓟ ꓗꓪ ꓟꓽ ꓔꓬ ꓝꓲ ꓪꓴ-ꓢ ꓔꓯ ꓫꓱꓸ ꓖꓶ ꓗꓴꓸ꓾ ꓪꓴ-ꓢ ꓔꓯ ꓪꓽ ꓘꓴ ꓗꓴꓸ꓾ ꓪꓴꓸ ꓡꓰ ꓪꓴ-ꓢ ꓠꓯꓸꓼ ꓗꓪ ꓢꓯꓼ ꓟꓬ ꓚꓱꓹ ꓗꓪˍ ꓟꓲ ꓕꓱ ꓡꓱ ꓘꓳ ꓣꓴ ꓟꓶ ꓝꓲˍ ꓠꓬꓲ ꓪꓴ-ꓢ ꓚꓱꓹ ꓠꓯꓸꓼ ꓗꓪ ꓫꓱ ꓐ ꓡ ꓝꓲˍ ꓠꓬꓲ ꓪꓴ-ꓢ ꓠꓴ ꓔꓯ ꓫꓸ ꓟꓳ ꓐꓯ ꓓꓴ ꓟ ꓪꓴꓽ ꓟ ꓟꓽ ꓓ ꓟ ꓢ ꓣꓳ ꓚꓲˍ ꓟ ꓪꓴꓽ ꓟ ꓥ ꓪ꓿ ꓖꓳ ꓟ ꓡꓰ ꓟꓽ ꓞꓲ ꓕꓲ ꓗꓪ ꓪꓴ-ꓢ ꓕꓲ ꓦꓲ ꓢꓴ ꓚꓬꓹ ꓖꓶ ꓡ ꓠꓬꓲ ꓫꓸ ꓟꓳ꓿ ꓢꓯꓼ ꓟꓬ ꓝꓸ ꓟꓶˍ ꓟ ꓡꓰ ꓟꓽ ꓞꓲ ꓢꓯꓼ ꓪꓴ-ꓢ ꓬꓲ ꓕꓲ ꓦꓲ ꓘꓴꓽ ꓠꓯꓸꓼ ꓗꓪ ꓚꓬꓹ ꓖꓶ ꓡ ꓟ ꓑꓶꓸ ꓓꓴ ꓪꓴ-ꓢ ꓔꓯ ꓫꓸ ꓟꓳ ꓐꓰ ꓐꓯ ꓠꓲꓹ ꓫꓸ ꓡꓳ꓿ ꓟꓳꓸ ꓖꓶ ꓓꓴ ꓕꓳ ꓶ 21 ꓕꓱ 3 ꓝꓲ ꓠꓯꓸꓼ ꓗꓪ ꓪꓴ-ꓢ ꓔꓬ ꓖꓴ ꓠꓬ ꓞꓳ ꓤ ꓗꓳꓸ ꓡꓳ ꓗꓪ ꓥ ꓡꓳ꓿ ꓣꓳ ꓪꓴ-ꓢ ꓔꓬ ꓖꓴ ꓠꓬ ꓣꓳ ꓗꓳꓸ ꓡꓳ ꓗꓪ ꓥ꓿ ꓠꓬꓲꓸ ꓟꓲˍ ꓟꓲ ꓣꓳ ꓗꓳꓸ ꓡꓳ ꓗꓪ ꓢꓲꓽ ꓫꓬ ꓟ ꓔꓬ ꓡꓳ꓿ ꓪꓴ-ꓢ ꓬꓲ ꓢꓲꓽ ꓫꓬ ꓟ ꓣꓳ ꓠꓯꓸꓼ ꓗꓪ ꓔꓬ ꓢꓲ ꓮꓸ ꓟꓲꓽꓳ꓾ ꓠꓴ ꓟ ꓕꓱ ꓡꓱ ꓬꓰ ꓡꓯ ꓟꓽ ꓥ꓾ ꓕꓱ ꓡꓱ ꓬꓰ ꓟꓽ ꓥ꓾ ꓠꓴ ꓕꓱ ꓡꓱ ꓕꓲ ꓫꓵꓽ ꓟ ꓔꓯ ꓟꓽ ꓜꓳꓽ ꓡꓰꓳ ꓟꓽ ꓥ ꓐꓯ ꓓꓴ ꓟ ꓣꓳ ꓠꓲꓹ ꓟ ꓠꓯꓸꓼ ꓗꓪ ꓕꓱ ꓡꓱ ꓓꓵꓽ ꓙꓽ ꓛꓲ ꓡ꓾ ꓕꓱ ꓡꓱ ꓧꓪꓸ ꓛꓲ ꓡ ꓝꓲ꓾ ꓠꓬꓲꓸ ꓟꓬꓽ ꓕꓱ ꓡꓱ ꓟꓽ ꓥ ꓢꓲꓽ ꓟ ꓥ ꓐꓯ ꓓꓴ ꓟ ꓬꓲ ꓫꓵꓹ ꓙꓵꓽ ꓗꓪ ꓟꓲ ꓢꓴ ꓖꓶ ꓢꓴ꓾ ꓧꓪꓸ ꓛꓲ ꓡ ꓝꓲ ꓢꓴ꓾ ꓠꓲꓹ ꓟ ꓗꓴꓸ ꓖꓶ ꓢꓴ ꓪꓴ-ꓢ ꓬꓲ ꓦ ꓣꓳ ꓠꓯꓸꓼ ꓗꓪ ꓔꓬ꓿ ꓢ ꓖꓪ ꓕꓲ ꓞꓲꓼ ꓕꓲ ꓑ ꓥ ꓟꓲ ꓪꓴ-ꓢ ꓔꓬ ꓖꓴ ꓠꓬ ꓞꓳ ꓤ ꓗꓳꓸ ꓡꓳ ꓗꓪ ꓥ꓿ ꓖꓳ ꓡꓱ ꓥ ꓟ ꓑꓶꓸ ꓓꓴ ꓞꓳ ꓤ ꓔꓯ ꓠꓬ ꓪꓴ-ꓢ ꓠꓬ ꓐꓴ ꓞꓶꓽ ꓖꓪ ꓟ ꓡꓰ ꓐꓰ ꓮ ꓕꓯꓽ ꓟꓲ ꓖꓪ ꓕꓲ ꓞꓹ ꓠꓹ ꓟ ꓪꓴ-ꓢ ꓬꓲ ꓠꓲꓹ ꓡꓶꓽ ꓖꓳ ꓡꓱ ꓙꓳˍ ꓡꓳ꓿ ꓖꓳ ꓡꓱ ꓥ ꓟ ꓑꓶꓸ ꓓꓴ ꓪꓴ-ꓢ ꓟ ꓣꓳ ꓬꓲ ꓘꓴꓽ ꓠꓯꓸꓼ ꓗꓪ ꓕꓱ ꓡꓱ ꓔꓬ ꓡ ꓢꓲ ꓠꓲ ꓪꓴ-ꓢ ꓙꓳˍ ꓡꓰ ꓙꓳ ꓔꓬ ꓓꓴ ꓢꓲ ꓒꓽ ꓢꓯꓸ ꓡꓰ ꓢꓯꓸ ꓔꓬ ꓓꓴ ꓦꓬꓼ ꓠꓬꓲ ꓣꓳ ꓔꓯ ꓖꓶ ꓡ ꓠꓬꓲ ꓪꓴ-ꓢ ꓔꓯ ꓫꓸ ꓟꓳ꓿ ꓖ-ꓡ-ꓕꓲ-ꓬ ꓕꓳ ꓶ 4 ꓕꓱ 4 ꓝꓲꓸ 7 ꓝꓲꓸ ꓠꓯꓸꓼ ꓗꓪ ꓡꓳꓸ ꓠꓬ ꓕꓯ ꓚꓳ ꓪꓴꓸ ꓙꓲꓽ ꓪ ꓮꓽ ꓐꓽ ꓘꓴ ꓙꓲꓽ ꓪ ꓮꓸ ꓐꓽ ꓦꓲ ꓗꓪ ꓙꓳˍ ꓟ ꓡꓯꓼ ꓪ ꓠꓲꓹ ꓫꓵ ꓗꓽ ꓙꓲꓽ ꓪ ꓟ ꓣꓳ ꓔꓯ ꓖꓶ ꓡ꓿ ꓖꓳ ꓟ ꓡꓰ ꓟꓽ ꓞꓲ 2 ꓘꓳ-ꓡꓱ-ꓕꓴ ꓕꓳ ꓶ 11 ꓕꓱ 2 ꓝꓲꓸ ꓗꓪ ꓡꓳꓸ ꓠꓬ ꓕꓯ ꓙꓲ-ꓢꓴ ꓠꓬ ꓣꓳ ꓟꓯꓸ ꓡꓯꓸ ꓒ ꓫꓱꓸ ꓫꓱ ꓮ ꓠꓯ ꓕꓲ ꓧꓪꓹ ꓕꓲ ꓧꓪꓹ ꓓꓵꓽ ꓙꓽ ꓠꓬꓲ ꓕꓯ ꓕꓱ ꓡꓱ ꓓꓵꓽ ꓙꓽ ꓓꓴ ꓙꓳ꓿ ꓜꓽ ꓖꓴ ꓡꓯꓸ ꓦꓬꓼ ꓠꓬꓲ ꓠꓯꓸꓼ ꓗꓪ ꓟꓯꓸ ꓡꓯꓸ ꓒ ꓟꓯꓸ ꓡꓯꓸ ꓟ ꓝꓱꓺ ꓡꓯꓽ ꓧꓪ ꓟ ꓦꓬꓼ ꓠꓬꓲ ꓠꓯꓸꓼ ꓗꓪ ꓠꓴ ꓪꓽ ꓠꓲꓹ ꓟ ꓡꓰ ꓔ ꓡꓰ ꓟꓽ ꓢꓲ ꓥꓪ ꓠꓴ ꓜꓽ ꓖꓴ ꓡꓯꓸ ꓕꓽ ꓟꓯꓹ ꓟꓯꓹ ꓐꓰ ꓠꓲ ꓔ ꓢꓲ ꓠꓲ ꓕꓲ ꓔ ꓮ ꓬꓲ ꓕꓲ ꓑꓹ ꓤ ꓟꓽ ꓟꓳꓻ ꓐꓯ ꓠꓲ ꓮ ꓠꓽ ꓓꓴ ꓟ ꓔ ꓗꓪ ꓙꓬ ꓟꓬ ꓕꓽ ꓢꓲ ꓟꓳꓻ ꓡ ꓟꓲ ꓐꓯ ꓠꓴ ꓟ ꓳ ꓡꓲ ꓓꓵꓽ ꓙ ꓗꓹ ꓬꓲ ꓡ꓿ ꓳ ꓟ ꓠꓽ ꓣꓳ ꓠꓲꓹ ꓠꓵ ꓢꓴ ꓟ ꓠꓽ ꓣꓳ ꓐꓱ ꓶ ꓫꓵꓻ ꓙ ꓟꓽ ꓐ ꓡ꓾ ꓣꓳ ꓔꓯ ꓢꓯꓼ ꓟꓬ ꓖꓶ ꓟꓽ ꓐ ꓡ꓾ ꓮꓽ ꓔꓳ ꓒꓬꓱꓽ ꓐꓬ ꓠꓬ ꓔꓯ ꓗꓹ ꓛꓲ ꓐꓰ ꓖꓴ꓿ ꓖꓳ ꓡꓱ ꓥ ꓟꓲ ꓠꓬꓲꓸ ꓟꓲ ꓣꓳ ꓢꓲ ꓒꓽ ꓬꓰ-ꓢꓴ ꓠꓽ ꓠꓴ ꓔꓯ ꓠꓲꓹ ꓠꓵ ꓢꓲ ꓬꓲ ꓫꓵꓽ ꓧꓳꓸ ꓖꓶ ꓢꓲ ꓬꓲ ꓢꓯꓼ ꓟꓬ ꓞꓷꓹ ꓖꓶ ꓢꓲ ꓠꓵꓻ ꓠꓲꓹ ꓕꓲ ꓘꓶꓸ ꓛꓲ ꓪꓴꓽ ꓓꓴ ꓟ ꓬꓲ ꓔ ꓕꓲ ꓕꓲ ꓪꓴꓽ ꓔꓬ ꓪ ꓕꓽ ꓗꓷ ꓗꓹ ꓛꓲ ꓐꓯˍ ꓟ ꓐꓯ ꓟꓽ ꓠ꓾ ꓠꓲꓹ ꓘꓪ ꓫꓵ ꓐꓯˍ ꓟ ꓟꓲ ꓐꓯ ꓟꓽ ꓠ꓾ ꓠꓲꓹ ꓟ ꓢ ꓟ ꓟꓲ ꓐꓯ ꓟꓽ ꓠ꓿ ꓮꓸ ꓫꓵ ꓪꓴꓸ ꓠꓬꓲ ꓠꓵꓻ ꓠꓲꓹ ꓕꓲ ꓘꓶꓻ ꓪꓴꓽˍ ꓟ ꓣꓳ ꓔꓯ ꓕꓲ ꓘꓶꓻ ꓛꓲ ꓢꓯꓼ ꓟꓬ ꓬꓲ ꓛꓲ ꓢꓯꓼ ꓟꓬ ꓑ ꓗꓪ ꓛꓲ ꓕꓲ ꓡꓱꓸ ꓫꓵ ꓬꓲ ꓕꓲ ꓦꓲ ꓡ ꓞꓳ ꓡꓰ ꓐꓰ ꓚꓬꓸ ꓖꓶ ꓡ ꓢꓲ ꓟꓯꓸ ꓡꓰ ꓒ ꓟꓯꓸ ꓡꓰ ꓟ ꓡꓰ ꓐꓰ ꓕꓱ ꓡꓱ ꓒꓬꓱꓼ ꓡ ꓓꓻ ꓖꓯ꓿ ꓮ ꓠꓯ ꓪꓴꓸ ꓕꓽ ꓢꓲ ꓠꓲ ꓮ ꓠ ꓗꓹ ꓛꓲ ꓐꓯ ꓠꓴ ꓟ ꓠꓬ ꓛꓲ ꓮ ꓟꓬ ꓔꓴ ꓮ ꓟꓬ ꓡ ꓗꓲ ꓡꓳ ꓛꓲ ꓥ ꓢꓲ ꓐꓯ ꓠꓴ ꓟ ꓠꓬ ꓛꓲ ꓤ ꓢꓲ ꓡ ꓐꓯ ꓥ ꓟꓶ ꓣꓳ ꓕꓱ ꓖꓶ ꓕꓱ ꓟ ꓠꓹ ꓪꓴꓸ ꓠꓶ ꓖꓳ ꓗꓪ ꓚꓳ ꓛꓲ ꓟꓽ ꓓ꓿ ꓟꓴꓽ ꓗꓪ ꓟꓲ ꓠꓯ ꓚꓰꓼ ꓢꓴ ꓬꓲ ꓠꓽ ꓚꓰꓼ ꓢꓴ ꓣꓳ ꓠꓽ ꓬꓲ ꓠꓲ ꓫꓬꓹ ꓔ ꓟ ꓠꓱꓸ ꓦꓱꓽ ꓡꓯꓼ ꓟꓲꓽ ꓟ ꓑꓶꓸ ꓡꓰ ꓢꓲ ꓠꓲ ꓬꓲ ꓐꓰ ꓕꓲ ꓧꓪꓽ ꓒꓬꓱꓼ ꓡ ꓕꓽ ꓗꓯ ꓢꓲꓽ ꓘꓪꓽ ꓓꓰꓽˍ ꓟ ꓠꓲꓹ ꓘꓪꓽ ꓫꓵˍ ꓟ ꓕꓱ ꓟ ꓥꓳ꓿ ꓖꓳ ꓡꓱ ꓠꓬꓲ ꓕꓱ ꓡꓱ ꓫꓵꓽ ꓪꓴ-ꓢ ꓡꓰ ꓣꓳ ꓔꓯ ꓕꓱ ꓡꓱ ꓙꓽ ꓖꓶ ꓦ ꓟ ꓑꓶꓸ ꓓꓴ ꓜꓽ ꓓꓴ ꓓꓳ ꓓꓴ ꓕꓱ ꓟ ꓫꓸ ꓠꓯ ꓖꓴ ꓡꓰ ꓓꓴ ꓥꓳ꓿ ꓖꓳ ꓡꓱ ꓥ ꓟꓲ ꓕꓱ ꓟ ꓓꓯꓼ ꓢ ꓒꓵꓽˍ ꓟ ꓐꓯ ꓖꓴ ꓟꓽ ꓓ ꓕꓱ ꓗꓪ ꓣꓳ ꓐꓯ ꓪꓴ-ꓢ ꓐꓰ ꓕꓲ ꓪꓺꓼ ꓕꓲ ꓞꓲꓼ ꓕꓲ ꓑ ꓬꓲˍ ꓐꓰ ꓔꓬ ꓙꓰ ꓠꓹ ꓟ ꓐꓱ ꓟꓲꓽ ꓓ ꓟ ꓕꓱ ꓡꓱ ꓬꓰ ꓗꓹ ꓟ ꓑꓶꓸ ꓓꓴ ꓟꓽ ꓓ ꓟꓽ ꓢ ꓟ ꓠꓬ ꓕꓱ ꓡꓱ ꓪꓴ-ꓢ ꓔꓯ ꓫꓸ ꓟꓴ꓿ ꓖꓳ ꓡꓱ ꓢꓲ ꓫꓸ ꓟꓴ ꓗꓴˍ ꓟ ꓡꓰ ꓐꓰ ꓕꓲ ꓡꓰ ꓣꓳ ꓥ ꓟꓲ ꓪꓴ-ꓢ ꓠꓯꓸꓼ ꓗꓪ ꓬꓲ ꓓꓴ ꓡꓯꓼ ꓠꓯꓸꓼ ꓗꓪ ꓬꓲ ꓶꓻ ꓛꓸ ꓗꓴꓸ ꓠꓯꓸꓼ ꓗꓪ ꓮ ꓕꓯꓽ ꓟꓲ ꓑꓬ ꓔꓬ ꓢꓲ ꓠꓲ ꓕꓲ ꓧꓪꓹ ꓕꓲ ꓧꓪꓹ ꓣꓳ ꓖꓶ ꓔꓶ ꓓꓳ ꓬꓰˍ ꓥ꓿ ꓕꓲ ꓧꓪꓹ ꓕꓲ ꓧꓪꓹ ꓠꓻ ꓤ ꓒꓬꓽ ꓤ ꓔꓯ ꓔꓯ ꓙꓳ ꓡ ꓕꓽ ꓠꓽ ꓠꓲ ꓠꓲꓹ ꓟ ꓩꓴˍ ꓟ ꓛꓳꓽ ꓒꓯꓹ ꓔꓯ ꓗ ꓫꓵˍ ꓟ ꓐꓯ ꓖꓴ ꓟꓽ ꓓ꓿ ꓠꓲꓹ ꓢꓲꓽˍ ꓟ ꓠꓲꓹ ꓟ ꓞꓹ ꓟ ꓢꓴ ꓒꓯꓹ ꓛꓳꓽ ꓒꓯꓹ ꓔꓯ ꓠꓬꓲꓸ ꓜꓲˍ ꓟ ꓬꓲ ꓧꓳꓽ ꓡꓱ ꓓꓰꓽ ꓧꓪꓸ ꓧꓪ ꓓꓳ ꓡ ꓥꓳ ꓡꓯ꓿ ꓳ ꓡꓱ ꓑ ꓓꓳ ꓡ ꓥꓳ ꓐꓯ ꓬꓲ ꓓꓴ ꓡꓯꓼ ꓠꓯꓸ ꓗꓪ ꓔꓬ ꓟ ꓖꓳ ꓢꓯꓹ ꓐꓽ ꓣꓳ ꓕꓶꓸ ꓓꓳ ꓡ ꓟ ꓡꓰ ꓐꓰ ꓔꓳꓸ ꓬꓰ ꓠꓯ ꓣꓳ ꓫꓱꓽ ꓟ ꓗꓪ ꓟꓽ ꓪꓽ ꓬꓰ ꓥꓳ ꓔꓯ ꓠꓬꓲ ꓪꓴ-ꓢ ꓫꓱꓽ ꓟ ꓔꓯ ꓟꓽ ꓪꓽ ꓡ ꓔ꓿ ꓐꓹ ꓐ ꓪꓴ-ꓢ ꓳ ꓕꓲ ꓛꓳꓽ ꓟ ꓕꓲ ꓑꓹ ꓟ ꓥꓪ ꓟꓽ ꓪꓽ ꓡꓰ ꓪ ꓬꓲ ꓡꓯ ꓐꓯ ꓢꓲ ꓠꓲ ꓣꓳ ꓔꓯ ꓠꓬ ꓬꓰ-ꓢꓴ ꓛꓲ ꓓꓴ ꓖꓶˍ ꓕꓯ ꓡꓯꓼ ꓐꓳ ꓔꓶꓸ ꓓꓴ ꓑꓱꓸ ꓐꓯˍ ꓟ ꓡꓰ ꓐꓰ ꓡꓯꓼ ꓐꓳ ꓔꓶꓸ ꓓꓴ ꓗꓪ ꓕꓯ ꓔꓶꓸ ꓗꓷ ꓥꓪ ꓕꓱ ꓟ ꓥꓪ ꓫꓱꓹ ꓕꓱ ꓟ ꓥꓪ ꓠꓲꓹ ꓡꓶꓽ ꓕꓱ ꓟ ꓕꓱ ꓡꓱ ꓔꓬ ꓠꓲꓹ ꓢꓲꓽ ꓙꓵꓽ ꓟꓽ ꓙꓳ ꓫꓵꓽ ꓠꓲꓹ ꓟ ꓕꓱ ꓠꓬ ꓔꓬ ꓞꓻ ꓙꓵꓽ ꓟꓽ ꓙꓳ ꓬꓯꓼ ꓘꓶꓸ ꓞꓻ ꓛ ꓡꓰ ꓪ ꓮ ꓟꓶ ꓙꓳ ꓕꓱ ꓡꓱ ꓟꓽ ꓗꓷ ꓠꓹ ꓟ ꓬꓰ ꓙ ꓡꓰ ꓐꓯ ꓣꓳ ꓡꓲ ꓢꓯꓼ ꓕꓵꓼ ꓪꓴ-ꓢ ꓔꓯ ꓡꓲ ꓡꓯꓼ ꓙꓱ ꓕꓽ ꓮ ꓡꓲ ꓟꓲ ꓒꓬꓱꓼ ꓡ ꓥꓳ꓿ ꓪꓴ-ꓢ ꓠꓴ ꓪꓽ ꓓꓰꓽ ꓬꓲ ꓡꓯ ꓥ ꓚꓬ ꓠꓲꓹ ꓟꓽ ꓚ ꓡꓯꓼ ꓓꓵꓽ ꓤ ꓫꓸ ꓢꓲ ꓠꓬꓲ ꓠꓲ ꓐꓯ ꓥꓳ ꓐꓯ ꓠꓬ ꓮ ꓡꓲ ꓥ ꓟꓲ ꓒꓬꓱꓼ ꓡ ꓟꓽ ꓓ꓿ ꓪꓽ ꓡꓰ ꓥ ꓟ ꓑꓶꓸ ꓓꓴ ꓠꓬꓲꓸ ꓟꓲ ꓟꓳꓼ ꓡꓳ ꓙꓲ ꓕꓱ ꓟ ꓠꓯꓸꓼ ꓗꓪ ꓫꓸ ꓟꓴ ꓑꓮꓲ ꓦꓬꓼ ꓠꓬꓲ ꓠꓯꓸꓼ ꓗꓪ ꓣꓳ ꓡꓳꓸ ꓠꓬ ꓕꓯ ꓪꓴ-ꓢ ꓶꓼ ꓤ ꓫꓱꓹ ꓤ ꓐꓲ ꓜꓲꓼˍ ꓟ ꓶꓼ ꓤ ꓫꓱꓹ ꓤ ꓐꓯ ꓖꓴ ꓟꓽ ꓓ ꓟ ꓑꓶꓸ ꓓꓴ ꓬꓲ ꓔꓯ ꓫꓸ ꓟꓴ ꓐꓯˍ ꓟ ꓡꓰ ꓐꓰ ꓕꓱ ꓗꓪ ꓣꓳ ꓢꓳ ꓕꓱ ꓟꓬ ꓫꓵꓽ ꓡꓳꓸ ꓠꓬ ꓕꓯ ꓲ ꓡꓲ ꓲ ꓖꓴ ꓟꓽ ꓓ ꓦ ꓔꓬ ꓟ ꓗꓪ ꓐꓰ ꓜꓽˍ ꓟ ꓗꓪ ꓐꓰ ꓢ ꓖꓪ ꓕꓲ ꓞꓲꓼ ꓕꓲ ꓑ ꓪꓴ-ꓢ ꓬꓲ ꓗꓴꓷꓼ ꓗꓪ ꓬꓲ ꓛꓵꓽ ꓟꓽ ꓡꓯꓸ ꓟ ꓬꓰ ꓪ ꓗꓪ ꓛꓲ ꓠꓵ ꓠꓲꓹ ꓠꓵ ꓢꓴ ꓐꓰ ꓕꓲ ꓪꓺꓼ ꓔꓬ ꓪ ꓗꓪ ꓛꓲ ꓟꓲꓽ ꓓꓽ ꓟ ꓕꓲ ꓠꓬꓲ ꓒꓵꓹ ꓫꓵꓽ ꓖꓶ ꓡ ꓕꓯ ꓠꓴ ꓟꓽ ꓫꓸ ꓟꓴ ꓡꓰ ꓓꓻ ꓢꓲ ꓮꓽ ꓘꓶꓸ ꓠꓲꓹ ꓟ ꓠꓯꓸꓼ ꓗꓪ ꓫꓸ ꓟꓴ ꓟ ꓫꓸ ꓟꓴ ꓟ ꓐꓯ ꓠꓴ ꓟ ꓕꓱ ꓡꓱ ꓐꓰ ꓮ ꓕꓯ ꓟꓲ ꓪꓴ-ꓢ ꓔꓯ ꓠꓲꓹ ꓠꓵ ꓟ ꓠꓲꓹ ꓟ ꓗꓪ ꓐꓰ ꓫꓸ ꓟꓴ ꓦ ꓐꓰ ꓕꓲ ꓠꓲꓹ ꓟ ꓡꓱꓸꓼ ꓕꓲ ꓢꓯꓼ ꓡꓱꓸꓼ ꓬꓲ ꓠꓯꓸꓼ ꓗꓪ ꓠꓲꓹ ꓟ ꓬꓲ ꓚꓰ ꓗꓪ ꓐꓰ ꓫꓸ ꓟꓴ ꓘꓶꓽ ꓣꓳ ꓣꓱꓽ ꓡꓯ ꓐꓯ ꓢꓲ ꓠꓲ ꓟꓸ ꓟꓲ ꓗꓪ ꓐꓰ ꓢꓯꓼ ꓖꓶ ꓙ ꓡꓯꓽ ꓘꓳˍ ꓟ ꓐꓯ ꓘꓶꓽ ꓠꓬ ꓕꓲ ꓗꓪ ꓥꓳ ꓪ꓿